ꓙꓲ-ꓢꓴ ꓕꓯ ꓧꓪ ꓧꓪ꓿ ꓮ ꓠꓯ ꓣꓳ ꓠꓬꓲ ꓤ ꓟꓴꓽ ꓖꓪ ꓪꓴꓸ ꓠꓬꓲ ꓗꓹ ꓛꓲ ꓫꓵꓽ ꓕꓲ ꓟ ꓖꓪ ꓩꓴ ꓡ ꓕꓯ ꓠꓬ ꓬꓲ ꓛꓱꓽ ꓐꓰ ꓡꓰ ꓤ ꓟꓶ ꓤ ꓕꓯ ꓢꓲ ꓐꓰ ꓬꓲ ꓪꓴꓸ ꓞꓱꓻ ꓟ ꓡꓰ ꓗꓷ ꓮ ꓠꓬꓲ ꓟꓽ ꓞꓲ ꓣꓳ ꓫꓸ ꓔꓳ ꓠꓲ ꓮ ꓡꓲ ꓟꓽ ꓬꓲ ꓥ ꓪꓴꓸ ꓞꓱꓻ ꓟ ꓖꓶ ꓧꓶꓸ ꓕꓯ ꓮ ꓡ ꓡ ꓪꓴꓸ ꓗꓪ ꓖꓼ ꓕꓲ ꓡ ꓪꓴꓸ ꓫꓵꓽ ꓠꓬ ꓑꓲ ꓠꓴ ꓣꓳ ꓟꓬ ꓖꓸ ꓙꓬ ꓣꓳ ꓖꓪ ꓖꓸ ꓙꓬ ꓟ ꓕꓲ ꓬꓯꓼ ꓑꓳꓸ ꓞꓲ ꓕꓲ ꓣꓳ ꓗꓷ ꓕꓯ ꓮꓽ ꓙꓵ ꓮ ꓗꓪ ꓞꓰꓻ ꓦꓬꓼ ꓡꓰ ꓟꓽ ꓢꓷ꓿ ꓮ ꓟꓶ ꓥꓪ ꓤ ꓐꓰ ꓠꓬ ꓟꓲ ꓖꓶ ꓥꓪ ꓕꓯꓽ ꓢꓲ ꓡꓰ ꓮꓽ ꓘꓶꓸ ꓢ ꓡꓰ ꓬꓲ ꓥꓪ ꓠꓲ ꓥ ꓟꓲ ꓠꓲꓹ ꓘꓪ ꓫꓵ ꓓꓴ ꓙꓳˍ ꓥ꓿ ꓕꓲ ꓣꓳ ꓡꓰ ꓕꓲ ꓣꓳ ꓡꓰ ꓧꓪ ꓧꓪ ꓠꓲꓹ ꓟꓲ ꓣꓳ ꓢꓲ ꓒꓽ ꓬꓰ-ꓢꓴ ꓦꓵꓻ ꓡ ꓟ ꓬꓲ ꓙꓵꓻ ꓬꓲ ꓦꓬꓼ ꓠꓬꓲ ꓕꓲ ꓕꓲ ꓝꓲꓸ ꓗꓪ ꓣꓳ ꓕꓱ ꓡꓱ ꓜꓲꓼ ꓡꓯꓽ ꓘꓳ ꓟꓶˍ ꓟ ꓥ ꓟꓲ ꓮꓽ ꓘꓶꓸ ꓪꓴ-ꓢ ꓔꓯ ꓫꓸ ꓟꓳ꓿ ꓮꓽ ꓟꓲ ꓫꓵꓻ ꓟꓲ ꓕꓲ ꓠꓽ ꓠꓬ ꓐꓱ-ꓕ-ꓠꓲ ꓗꓪ ꓶꓻ ꓗꓶꓸ ꓗꓹ ꓛꓲ ꓠꓹ ꓖꓳ ꓡꓱ ꓟꓵ ꓕꓯ ꓗꓳꓹ ꓕꓯ ꓜꓲꓼ ꓡ ꓢꓲ ꓠꓲ ꓢꓯꓼ ꓕꓵꓼ ꓪ ꓡꓰ ꓐꓷ꓿ ꓖꓳ ꓗꓪ ꓥ ꓟꓲ ꓢꓯꓼ ꓖꓶ ꓡꓯꓽ ꓘꓳ ꓪ ꓡꓰ ꓠꓬꓲ ꓪꓴ-ꓢ ꓔꓯ ꓫꓸ ꓟꓳ꓿ ꓠꓲꓹ ꓟꓲ ꓥ ꓟꓲ ꓬꓲ ꓙꓵꓻ ꓖꓶ ꓡ ꓢꓴ ꓔꓯ ꓬꓰ ꓮꓽ ꓘꓶꓸ ꓫꓸ ꓟꓳ꓿ ꓣꓳ ꓠꓲꓹ ꓟꓲ ꓢꓳ ꓙ ꓡꓯꓽ ꓘꓳ ꓠꓲꓹ ꓫꓵˍ ꓟ ꓠꓬ ꓪꓴ-ꓢ ꓣꓳ ꓠꓲꓹ ꓟ ꓠꓯꓸꓼ ꓗꓪ ꓔꓬ ꓓꓵꓽ ꓡ ꓟ ꓔꓯ ꓟꓳꓸ ꓟꓸ ꓟꓲ ꓕꓱ ꓟ ꓔꓯ ꓟꓳꓸ ꓢꓲ ꓒꓽ ꓬꓰ-ꓢꓴ ꓣꓳ ꓠꓲꓹ ꓟ ꓘꓴꓽ ꓪ ꓮ ꓡꓲ ꓐꓯ ꓢꓲ ꓠꓬꓲ ꓔꓬ ꓓꓵꓽ ꓡ꓿ ꓟꓶ ꓫꓵꓻ ꓡꓰ ꓫꓵꓽ ꓥꓳ ꓮ ꓠꓬ ꓞꓲ ꓔꓴ ꓘꓳꓼ ꓕꓯ ꓡꓰ ꓪꓴ-ꓢ ꓠꓬ ꓙꓽ ꓖꓶ ꓔ ꓟ ꓚꓴꓽ ꓬꓲꓹ ꓓꓽ ꓟ ꓕꓲ ꓟ ꓥ ꓢꓲ ꓠꓬꓲ ꓟ-ꓡꓲ ꓕꓲ ꓣꓳ ꓔꓯ ꓡꓲꓽ ꓧꓪ ꓟꓶ ꓡꓰ ꓢꓲ ꓠꓬꓲ ꓟꓲ ꓠꓯ ꓗꓪ ꓕꓱ ꓡꓰ ꓛꓱꓽ ꓟꓳ ꓡ ꓟ ꓥꓳ ꓐꓯ ꓓꓴ ꓟ ꓣꓳ ꓕꓱ ꓡꓰ ꓔꓱꓹ ꓠꓬꓲˍ ꓥꓳ꓿ ꓮꓸ ꓫꓵ ꓪꓴꓸ ꓠꓬꓲ ꓖꓳ ꓟꓬ ꓔꓴ ꓘꓳꓼ ꓪꓽ ꓐꓶꓽ ꓡꓰ ꓥ꓿ ꓙ ꓟꓳ ꓔ ꓟ ꓠꓽ ꓮꓸ ꓓꓯꓹ ꓪꓽ ꓦꓬꓼ ꓠꓬꓲ ꓗꓪ ꓡꓰ ꓙ ꓟꓳ ꓔ ꓟ ꓢ-ꓓꓯ ꓔꓯ ꓥꓸ ꓩꓴ ꓓꓳ ꓫꓵꓽ ꓕꓲ ꓣꓳ ꓡ ꓥꓳ꓿ ꓢ-ꓓꓯ ꓬꓲ ꓫꓵꓸ ꓔꓯ ꓕꓳꓼ ꓑꓬ ꓡꓰ ꓓꓳ ꓫꓵꓽ ꓡꓰ ꓕꓲ ꓣꓳ ꓡ ꓥꓳ ꓐꓯ ꓓꓴ ꓟ ꓐꓯ ꓔ ꓕꓯ ꓠꓬꓲ ꓢ ꓡꓰ ꓔꓴ ꓘꓳꓼ ꓗꓸ ꓠꓯꓸ ꓢꓲ ꓠꓬꓲ ꓟꓲ ꓠꓯ ꓗꓪ ꓛꓲ ꓡ ꓟ ꓠꓬ ꓮ ꓡꓲ ꓐꓯ ꓢꓲ ꓠꓬꓲ ꓖꓳ ꓟꓬ ꓠꓬ ꓪꓽ ꓐꓶꓽ ꓡꓰ ꓫꓵꓽ ꓥ ꓐꓯ ꓕꓯ ꓠꓬ ꓬꓲ ꓡ ꓚꓱꓹ ꓟ ꓧꓪ ꓟꓽ ꓟꓶ꓾ ꓬꓲ ꓔꓯ ꓘꓳ ꓣꓴ ꓐ ꓡ ꓢꓴ ꓧꓪ ꓟꓽ ꓟꓶ꓾ ꓬꓲ ꓔꓯ ꓦꓵꓻ ꓐ ꓡ ꓢꓴ ꓧꓪ ꓟꓽ ꓟꓶ꓿ ꓥꓪ ꓔꓯ ꓫꓱꓸ꓿ ꓖꓳ ꓡꓱ ꓠꓬꓲ ꓣꓳ ꓠꓯꓸꓼ ꓗꓪ ꓒ ꓡ ꓶ ꓔꓲ ꓔꓬ ꓠꓬꓲ ꓬꓲ ꓟꓳꓻ ꓡꓱꓼ ꓤ ꓟ ꓔꓲ ꓐꓯ ꓢꓯꓼ ꓠꓲ ꓥ꓿ What we want to do today in English a little bit, the title is going to be God's Long Journey into Our Heart. And why did it take so long for God to come into the world? It was a promise made way, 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 way before. Even Adam and Eve were given that promise that their seed would step on the head of the serpent's seed. Why did it take so long? Well, there was no one to be able to accept this person, accept this gift, and birth him into the world, except for Mary. So we're going to look at Mary's experience, and then Joseph's experience, and the Samaritan woman's experience. Each of these people had God come into their lives and personally present himself to them. In Mary's case, it was Gabriel who was sent to personally communicate this great news. To Joseph, it was an angel who came in a dream and told him, "Don't be afraid to take Mary as your wife, because what is conceived in her is from the Holy Spirit." And both Mary and Joseph are told what to name the child. And then in the Samaritan woman's case, Jesus himself goes out of his way to go to Samaria and meets this woman who needed God's intervention in her life, and yet she was ready. Of all the people there, she was ready, and God himself, Jesus himself, communicates to her. And she's the one from their community that says, "Oh boy, I have met somebody who knows everything about me. Could this be the Messiah?" Runs into town, tells the villagers. They all come out and they meet Jesus, and they also confirm, "This is the Messiah, the Savior of the world." This is the first time the Savior of the world is mentioned by Samaritans of all people. So they invite Jesus to come and stay with them, and he stays an extra 2 days with them. And many, many people came to the Lord. So that's the gist of what we're going to talk about here. ꓪꓴꓸ ꓡꓰ ꓠꓬꓲ ꓮꓸ ꓫꓵ ꓪꓴꓸ ꓠꓬꓲ ꓙꓳ-ꓢꓲ-ꓒ ꓬꓰ-ꓢꓴ ꓟꓲ ꓠꓯ ꓗꓪ ꓪꓴꓸ ꓟꓬ ꓔꓴ ꓘꓳꓼ ꓗꓸ ꓠꓯꓸ ꓢꓲ ꓓꓰꓽ ꓡ ꓠ ꓗꓷ ꓡꓰ ꓐꓯ ꓕꓯ ꓠꓬ ꓡ ꓞꓳ ꓠꓲꓹ ꓟ ꓕꓱ ꓟ ꓮꓸ ꓡꓰ ꓐꓰ ꓩꓴ ꓡꓰꓳ ꓐꓯ ꓔ ꓢꓲ ꓫꓬ ꓕꓳ ꓪ ꓐꓯ ꓕꓯ ꓬꓲ-ꓢꓷ-ꓡꓰ ꓡ ꓞꓳ ꓬꓲ ꓪꓽ ꓚꓲ ꓛꓬ ꓪꓴ-ꓢ ꓡ ꓞꓳ ꓪꓴ-ꓢ ꓡꓰ ꓘꓴ ꓔ ꓟ ꓡ ꓞꓳ ꓪꓴ-ꓢ ꓤ ꓠꓱ ꓐꓴ ꓥꓳ꓾ ꓪꓴ-ꓢ ꓑ ꓫꓬꓼ ꓐꓴ ꓥꓳ ꓕꓱ ꓡꓱ ꓐꓯ ꓔ ꓟꓷꓽ ꓠꓷꓹ ꓝꓸ ꓢꓴ ꓥ ꓟꓲ ꓬꓲ ꓦꓬꓻ ꓣꓳ ꓟꓽ ꓞꓲ꓾ ꓕꓳ ꓶ ꓥ ꓟꓲ ꓮꓸ ꓟꓬ ꓑꓶꓽ ꓟꓽ ꓞꓲ꓾ ꓐꓳ ꓗꓷ ꓔ ꓦꓲ ꓠꓬꓲ ꓙ ꓟꓳ ꓘꓶꓽ ꓕꓲ ꓒꓵꓽ ꓖꓶ ꓔ ꓢꓴ ꓘꓳ ꓣꓴ ꓟꓽ ꓠ ꓟ ꓡꓰ ꓗꓷ ꓡꓰ ꓐꓯ ꓕꓯ ꓬꓲ ꓪꓽ ꓠꓲꓹ ꓟ ꓠꓬ ꓮꓸ ꓡꓰ ꓐꓰ ꓩꓴ ꓡꓰꓳ ꓕꓱ ꓡꓱ ꓐꓯ꓿ ꓖꓳ ꓡꓱ ꓠꓬꓲ ꓬꓲ-ꓫꓲ-ꓚꓲ ꓕꓳ ꓶ 11 ꓕꓱ 19 ꓝꓲꓸ ꓗꓪ ꓐꓯ ꓕꓯ ꓠꓬ ꓠꓴ ꓪꓽ ꓠꓲꓹ ꓟ ꓮꓸ ꓡꓰ ꓐꓰ ꓩꓴ ꓟ ꓕꓱ ꓟ ꓡꓰ ꓥꓪ ꓣꓴ ꓩꓴ ꓗꓷ ꓦꓲ ꓠꓬꓲ ꓖꓳ ꓟ ꓬꓲ ꓛꓲ ꓠꓬ ꓮꓸ ꓫꓵ ꓖꓶ ꓓꓴ ꓥ ꓐꓯ ꓧꓪꓽ ꓡꓰ ꓐꓰ ꓠꓴ ꓮꓸ ꓫꓵ ꓠꓲꓹ ꓟ ꓗꓷ ꓖꓶ ꓓꓴ ꓥꓳ꓿ ꓘꓳ ꓣꓴ ꓐ ꓡ ꓟ ꓠꓲꓹ ꓟ ꓗꓷ ꓖꓶ ꓓꓴ ꓥꓳ꓿ ꓬꓲ-ꓫꓲ-ꓚꓲ ꓕꓱ ꓟ ꓡꓰ ꓠꓬꓲ ꓢꓲ ꓒꓽ ꓬꓰ-ꓢꓴ ꓟꓽ ꓡ ꓧꓶꓸ ꓕꓯ 600 ꓘꓳꓼ ꓛꓲ ꓠꓬ ꓥ ꓡꓰ ꓟꓽ ꓢꓷ ꓟꓷꓽ ꓠꓷꓹ ꓝꓸ ꓘꓶꓽ ꓕꓱ ꓟ ꓗꓴ ꓡꓱ ꓥꓳ ꓐꓯ 600 ꓘꓳꓼ ꓪ ꓚꓳ ꓬꓰ-ꓢꓴ ꓗꓪ ꓛꓲ ꓟ ꓖꓳ ꓐꓯ ꓮ ꓟ ꓡꓰ ꓣꓴ ꓩꓴ ꓗꓷ ꓓꓴ ꓥꓳ꓿ ꓧꓪꓽ ꓙꓳ ꓠꓲꓹ ꓟ ꓕꓲ ꓟ ꓑ ꓖꓶ ꓓꓴ ꓥꓳ ꓐꓯ ꓪꓴꓸ ꓠꓬꓲ ꓘꓳꓼ ꓪꓴꓸ ꓠꓬꓲ ꓦꓬꓻ ꓘꓳꓼ ꓔꓲ ꓪꓽ ꓐꓶꓽ ꓡꓰ ꓢ ꓔꓯ ꓠꓲꓹ ꓟ ꓟꓽ ꓪ ꓑ ꓡꓰ ꓟꓽ ꓫꓵ꓿ ꓪꓴꓸ ꓡꓰ ꓠꓬꓲ ꓘꓳ ꓣꓴ ꓐ ꓡ ꓢꓴ ꓕꓲ ꓣꓳ ꓡꓰ ꓟꓬꓽ ꓓꓽ ꓟꓽ ꓫꓵ ꓟ ꓟ-ꓡꓲ ꓕꓲ ꓣꓳ ꓤ ꓟꓶ ꓡꓯ ꓤ ꓟꓶ ꓡꓯ ꓚꓰ ꓕꓱ ꓡꓱ ꓐꓯ ꓔ꓿ ꓟ-ꓡꓲ ꓬꓲ ꓚꓲ ꓛꓬ ꓬꓲ ꓟꓴꓽ ꓖꓪꓽ ꓖꓪ ꓓꓳ ꓡ ꓟ ꓐꓯ ꓘꓶꓽ ꓪ ꓡꓰ ꓐꓯ ꓬꓲ ꓥꓪ ꓠꓬ ꓪꓴ-ꓢ ꓬꓲ ꓮ ꓡꓲ ꓐꓯ ꓞꓲ ꓙ ꓡꓯꓼ ꓙ ꓢꓴ ꓕꓲ ꓣꓳ ꓥ ꓕꓱ ꓡꓱ ꓐꓯ ꓔ꓿ ꓖꓳ ꓡꓱ ꓠꓬꓲ ꓫꓵꓽ ꓤ ꓧꓪ ꓤ ꓐꓴ ꓝꓲ ꓗꓪ ꓣꓳ ꓕꓲ ꓣꓳ ꓡꓰ ꓕꓲ ꓣꓳ ꓡꓯ ꓫꓬꓼ ꓖꓶ ꓠꓲꓹ ꓫꓵˍ ꓟ ꓠꓬ ꓠꓴ ꓮ ꓡꓲ ꓫꓵꓽ ꓕꓲ ꓣꓳ ꓥ꓿ ꓠꓴ ꓠꓲꓹ ꓟ ꓘꓳꓽ ꓪ ꓘꓶꓽ ꓘꓹ ꓠꓲꓹ ꓡꓰ ꓐꓰ ꓞꓹ ꓥ ꓠꓬ ꓚꓲ ꓛꓬ ꓔꓯ ꓓꓳꓹ ꓟꓴˍ ꓟ ꓠꓲꓹ ꓟ ꓳ ꓥꓪ ꓠꓽ ꓢꓷꓸ ꓖꓴ ꓡꓰ ꓥꓪ ꓠꓽ ꓮꓽ ꓘꓶꓸ ꓡ ꓔꓲ ꓫꓵꓽ ꓕꓲ ꓣꓳ ꓥꓳ ꓐꓯ ꓫꓵꓽ ꓠꓲꓹ ꓟ ꓙꓳˍ꓿ ꓪꓴ-ꓢ ꓟꓽ ꓡ ꓟ ꓕꓱ ꓡꓱ ꓫꓵꓽ ꓗꓪ ꓮ ꓡꓲ ꓫꓵꓽ ꓔꓯ ꓡ ꓙꓳ ꓐꓯ ꓠꓲꓹ ꓟ ꓕꓱ ꓟ ꓙ ꓣꓳ ꓢꓴ ꓟ-ꓡꓲ ꓠꓬ ꓙ ꓣꓳꓽˍ ꓟ ꓠꓲꓹ ꓟ ꓬꓲ-ꓢꓷ-ꓡꓰ ꓕꓲ ꓟꓵꓽ ꓮꓽ ꓙꓵ ꓗꓪ ꓚꓳ ꓕꓱ ꓠꓬꓲ ꓗꓷ ꓕꓯ ꓕꓲ ꓣꓳˍ ꓡꓰ ꓙꓳˍ ꓟ ꓫꓱꓸ ꓕꓯ ꓕꓱ ꓟ ꓡꓯ ꓡꓽ ꓐꓷ꓿ ꓕꓱ ꓟ ꓔꓯ ꓡꓻ ꓕꓯ ꓮ ꓡꓲ ꓫꓵꓽ ꓕꓲ ꓣꓳ ꓝꓲ ꓩꓴ ꓡ ꓪꓴ-ꓢ ꓠꓬ ꓗꓹ ꓛꓲ ꓓꓳ ꓕꓱ ꓟ ꓪꓴ-ꓢ ꓒ ꓕꓲ ꓗꓪ ꓔꓬ ꓢꓴ ꓟꓴꓽ ꓗꓪ ꓝꓲ ꓓꓴ ꓓꓽ ꓟ ꓡꓴ-ꓢꓲ-ꓩꓴ ꓠꓬ ꓪꓴꓽ ꓡꓳꓹ ꓬꓲ ꓕꓲ ꓣꓳ ꓟ ꓥ ꓟ ꓐꓯ ꓢꓲꓽ ꓫꓬ ꓕꓳ ꓗꓪ ꓪꓴ-ꓢ ꓒ ꓕꓲ ꓗꓪ ꓔꓬ ꓢꓲ ꓠꓬꓲ ꓬꓲ ꓠꓬ ꓘꓶꓽ ꓘꓹ ꓟꓬꓽ ꓜꓲ ꓡꓰ ꓠꓬꓲ ꓪꓴ-ꓢ ꓬꓲ ꓙꓵꓽ ꓪ ꓔꓯ ꓮ ꓡꓲ ꓐꓯ ꓦꓴ ꓠꓲꓹ ꓫꓵˍ ꓟ ꓗꓪ ꓐꓰ ꓖꓼ ꓓꓳ ꓩꓴ ꓠ ꓗꓷ ꓡꓰꓳ ꓐꓯ꓿ ꓖꓳ ꓡꓱ ꓐꓯ ꓠꓬꓲꓽ ꓣꓳ ꓕꓲ ꓣꓳ ꓟ ꓪꓴ-ꓢ ꓒ ꓕꓲ ꓗꓪ ꓮ ꓕꓯꓽ ꓟꓲ ꓪꓴ-ꓢ ꓟꓲꓽ ꓙꓬ ꓪ ꓦꓰꓼ ꓔꓬ ꓕꓲ ꓣꓳ ꓟ ꓖꓰ-ꓐꓲ-ꓣꓷ ꓐꓯˍ ꓟ ꓚꓲ ꓑꓶ ꓡꓰ ꓕꓲ ꓣꓳ ꓟ ꓝꓲ ꓩꓴ ꓡꓳ ꓟ ꓤ ꓟꓶ ꓡꓯ ꓕꓲ ꓟ ꓡꓯ꓿ ꓖꓳ ꓡꓱ ꓠꓬꓲ ꓮ ꓟꓬ ꓟꓽ ꓞꓲ ꓒꓵꓽˍ ꓫꓵ꓾ ꓮ ꓟꓬ ꓟꓽ ꓞꓲ ꓪꓴ-ꓢ ꓬꓲ ꓖꓳ ꓜꓲ ꓡꓯ꓾ ꓪꓴ-ꓢ ꓬꓲ ꓖꓪ ꓙꓱ ꓙ ꓢꓴ ꓕꓲ ꓣꓳ ꓟ꓾ ꓬꓲ ꓓꓳꓽ ꓙꓳ ꓢꓴ ꓕꓲ ꓣꓳ ꓟ꓾ ꓐꓬꓱꓼ ꓡꓱꓼ ꓡꓱ ꓟ ꓟꓴꓽ ꓗꓪ ꓝꓲ ꓓꓴ ꓓꓽ ꓟ ꓝꓲ ꓩꓴ ꓡ ꓢꓲ ꓠꓲ ꓟ ꓡꓰ ꓬꓲ ꓖꓽ ꓛꓬ ꓪ ꓡ ꓗꓷ ꓕꓯ ꓬꓲ ꓪꓴꓸ ꓠꓬ ꓬꓲ ꓶ ꓘꓶꓸ ꓓꓵꓽ ꓙ ꓟꓶˍ ꓠꓯ ꓮ ꓡꓲ ꓬꓰ ꓓꓴ ꓥ ꓕꓱ ꓟ ꓮꓸ ꓫꓵ ꓥꓳꓽ ꓥ ꓕꓱ ꓟ ꓐꓯ ꓥ ꓟꓲ ꓬꓲ ꓠꓬ ꓙꓵꓻ ꓠꓲꓹ ꓗꓪ ꓐꓰ ꓘꓳ ꓣꓴ ꓗꓴꓸ ꓢꓲ ꓠꓬꓲ ꓖꓳ ꓡꓱ ꓔꓲ ꓘꓳ ꓣꓴ ꓐ ꓡ ꓡꓰ ꓐꓷ꓿ ꓖꓳ ꓡꓱ ꓠꓬꓲ ꓖ-ꓡ-ꓕꓲ-ꓬ ꓕꓳ ꓶ 4 ꓕꓱ 4 ꓝꓲ 5 ꓝꓲ ꓗꓪ ꓐꓯ ꓕꓯ ꓝꓲ ꓓꓴ ꓒꓳ-ꓡꓳ ꓡꓰ ꓦꓬꓼ ꓠꓬꓲ ꓐꓲ ꓡ ꓕꓯ ꓐꓯˍ ꓟ ꓦꓬꓼ ꓠꓬꓲ ꓐꓲ ꓡ ꓕꓯ ꓪꓴ-ꓢ ꓤ ꓔꓲ ꓠꓬ ꓤ ꓟꓶ ꓡꓯꓸ ꓕꓲ ꓣꓳ ꓗꓪ ꓐꓰ ꓟꓲ ꓠꓯ ꓗꓪ ꓦꓵꓻ ꓓꓵꓽ ꓡꓺꓳ ꓕꓱ ꓡꓱ ꓐꓯˍ꓿ ꓖꓳ ꓡꓱ ꓠꓬꓲ ꓠꓲꓹ ꓟꓲ ꓕꓲ ꓣꓳ ꓡꓰ ꓕꓲ ꓣꓳ ꓔꓯ ꓫꓬꓼ ꓖꓶ ꓠꓲꓹ ꓫꓵˍ ꓟ ꓠꓬ ꓠꓴ ꓐꓱ ꓶ ꓥ ꓟꓲ ꓦꓬꓼ ꓠꓬꓲ ꓐꓲ ꓡꓺꓳ꓿ ꓥꓪ ꓐꓱ ꓶ ꓥ ꓟꓲ ꓦꓬꓼ ꓠꓬꓲ ꓐꓲ ꓡꓺꓳ꓿ ꓢꓲ ꓒꓽ ꓬꓰ-ꓢꓴ ꓠꓬ ꓣꓳ ꓠꓲꓹ ꓟ ꓘꓴꓽ ꓪ ꓔꓲꓹ ꓔꓲꓹ ꓒ ꓐꓲ ꓔꓬ ꓡ ꓠꓲꓹ ꓫꓵˍ ꓐꓯ ꓫꓵ꓿ ꓮ ꓡꓲ ꓫꓵ ꓠꓲꓹ ꓟ ꓔꓯ ꓧꓪ ꓔꓬ꓾ ꓮ ꓡꓲ ꓫꓵ ꓡ ꓞꓳ ꓔꓯ ꓧꓪ ꓔꓬ ꓐꓯ ꓕꓯ ꓟ-ꓡꓲ ꓫꓱ ꓫꓱ ꓫꓵ ꓕꓲ ꓣꓳ ꓣꓳ ꓒꓬꓱꓼ ꓡ ꓠꓹ ꓟ ꓫꓬꓼ ꓕꓵꓼ ꓡꓯ ꓐꓯ ꓓꓴ ꓟ ꓢꓯꓼ ꓖꓶ ꓠꓲꓹ ꓫꓵˍ꓿ ꓖꓳ ꓡꓱ ꓠꓬꓲ ꓡꓴꓽ ꓘꓹ ꓕꓳ ꓶ 1 ꓕꓱ 26 ꓝꓲꓸ ꓗꓪ ꓐꓰ 33 ꓝꓲꓸ ꓗꓪ ꓛꓲ ꓮ ꓔꓲ ꓵ ꓠꓬꓲ ꓓꓴ ꓥꓳ꓿ ꓮꓽ ꓢꓳꓸ ꓕꓯ ꓣꓳ ꓵ ꓗꓷ ꓕꓯ ꓡꓶꓸ ꓑ ꓡꓶꓸ ꓑ ꓵˍ ꓟ ꓘꓴꓽ ꓪ ꓠꓬ ꓬꓰ-ꓢꓴ ꓮ ꓡꓲ ꓐꓰ ꓟꓴꓽ ꓗꓪ ꓝꓲ ꓓꓴ ꓠꓬ ꓮ ꓣꓳ ꓡꓳꓸ ꓒ ꓐꓴ ꓔꓯ ꓮ ꓡꓲ ꓐꓰ ꓐꓯ ꓬꓲ ꓓꓳꓽ ꓐꓯ ꓓꓳ ꓡ ꓟ ꓣꓳ ꓵ ꓗꓷ ꓥ꓿ ꓕꓱ ꓟ ꓠꓬ ꓟ-ꓡꓲ ꓔꓯ ꓮ ꓡꓲ ꓐꓰ ꓟꓴꓽ ꓗꓪ ꓝꓲ ꓓꓴ ꓡ ꓟ ꓟꓸ ꓟꓲ ꓦ ꓐ ꓛꓳꓼ ꓟ ꓗꓸ ꓠꓯ ꓪꓴ-ꓢ ꓡꓰ ꓟꓴꓽ ꓗꓪ ꓝꓲ ꓓꓴ ꓚꓰ ꓑꓶ ꓡꓰ ꓔꓯ ꓖ-ꓡꓲ-ꓡꓲ ꓟꓵꓽ ꓠ-ꓢ-ꓡꓱ ꓟꓬꓱ ꓔ ꓟ ꓡꓳ ꓒꓱ ꓗꓪ ꓔꓬ ꓟ ꓤ ꓟꓶ ꓡꓯꓸ ꓚꓵ ꓟ-ꓡꓲ ꓟꓬꓱ ꓔ ꓢꓴ ꓔꓬ ꓗꓪ ꓝꓲ ꓩꓴ ꓗꓷˍ ꓡꓳ꓿ ꓟ-ꓡꓲ ꓠꓬ ꓬꓳ-ꓢꓷ ꓟꓬꓱ ꓔ ꓟ ꓓ-ꓪꓵ ꓞꓲꓼ ꓤ ꓡꓯꓹ ꓤ ꓕꓲ ꓣꓳ ꓔꓯ ꓠꓲꓹ ꓒꓴ ꓔ ꓟ ꓥꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓵꓽ ꓡꓰ ꓢꓲ ꓣꓱꓽ ꓛꓰ ꓟꓶ ꓢꓴꓳ ꓧꓪ ꓧꓪ ꓢꓲ ꓒꓽ ꓠꓴ ꓐꓰ ꓕꓲ ꓪꓺꓼ ꓔꓬ ꓡꓳ ꓐꓯˍ ꓡꓳ꓿ ꓒꓵꓽ ꓗꓹ ꓐꓯ ꓘꓶ ꓕꓱ ꓟ ꓔꓯ ꓟ-ꓡꓲ ꓮꓽ ꓘꓶꓸ ꓓꓵꓽ ꓙ ꓟꓶ ꓡꓰ ꓢꓲ ꓐꓯ ꓘꓶ ꓕꓱ ꓟ ꓮꓸ ꓫꓵ ꓔꓯ ꓐꓯˍ ꓟ ꓐꓯˍ ꓟꓽ ꓢꓷꓸ ꓐꓰ ꓓꓵꓽ ꓙ ꓫꓸ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓯ ꓠꓬ ꓠꓴ ꓠꓽ ꓪꓴ-ꓢ ꓟꓲꓽ ꓙꓬ ꓗꓪ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓴ ꓡꓳꓹ ꓬꓰ ꓢꓴ ꓮꓸ ꓐꓲ ꓘꓴꓽˍ ꓥꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓯꓹ ꓤ ꓐꓴ ꓔꓯ ꓪ ꓔꓲ ꓣꓱꓽ ꓡ ꓥꓳ꓿ ꓬꓲ ꓗꓴꓷꓼ ꓠꓬ ꓮ ꓕꓯꓽˍ ꓟꓲ ꓟꓽ ꓡꓳꓹ ꓬꓰ ꓕꓱ ꓡꓱ ꓐꓯˍ ꓡꓳ꓿ ꓖꓳ ꓡꓱ ꓠꓬꓲ ꓟ-ꓡꓲꓳ ꓠꓴ ꓠꓬ ꓣꓱꓽ ꓛꓰ ꓟꓶ ꓢꓴ ꓕꓲ ꓣꓳ ꓗꓷ ꓡꓰꓳ ꓟ ꓠꓴ ꓔꓯ ꓠꓽ ꓠꓲ ꓪꓴ-ꓢ ꓠꓬꓲ ꓟꓵ ꓢꓴ ꓕꓲ ꓣꓳ ꓕꓱ ꓡꓱ ꓡꓳꓸ ꓟꓴˍ ꓠꓬꓲ ꓥꓪ ꓕꓱ ꓡꓱ ꓥꓪ ꓔꓯ ꓝꓲ ꓩꓴ ꓡꓺꓳ ꓕꓱ ꓡꓱ ꓐꓯ ꓫꓵ꓿ ꓮꓽ ꓘꓶꓸ ꓙ ꓣꓳ ꓢꓴ ꓕꓲ ꓣꓳ ꓠꓯꓸꓼ ꓗꓪ ꓕꓱ ꓡꓱ ꓝꓲ ꓩꓴ ꓡ ꓐꓷ꓿ ꓖꓳ ꓡꓱ ꓠꓬꓲ ꓕꓱ ꓟ ꓔꓯ ꓔꓱꓹ ꓠꓬꓲ ꓕꓯ ꓪꓴ-ꓢ ꓠꓬ ꓬꓲ ꓡ ꓞꓳ ꓬꓲ ꓔꓯ ꓘꓳ ꓣꓴ ꓢꓴ ꓬꓲ ꓡꓰ ꓢꓲ ꓔ ꓟ ꓬꓲ-ꓢꓷ-ꓡꓰ ꓡ ꓞꓳ ꓐꓴ ꓔꓯ ꓚꓬꓴ ꓠꓹ ꓟ ꓕꓱ ꓡꓰ ꓡ ꓐꓷ꓿ ꓬꓲ ꓟꓬꓱ ꓡꓰ ꓠꓬꓲ ꓬꓰ-ꓢꓴ ꓐꓰ ꓕꓱ ꓡꓰ ꓟꓬꓱ ꓖꓶ ꓐꓯ꓿ ꓬꓰ-ꓢꓴ ꓐꓯ ꓟ ꓬꓲ ꓬꓲ-ꓢꓲ ꓠꓬ ꓬꓲ ꓟꓸ ꓟꓲ ꓠꓬ ꓬꓳ-ꓫꓴ-ꓬ ꓮꓽ ꓠꓱ ꓕꓯ ꓬꓳ-ꓫꓴ-ꓬ ꓬꓲ-ꓢꓷ-ꓡꓰ ꓡ ꓞꓳ ꓔꓯ ꓬꓲ-ꓙꓲ ꓟꓵ ꓞꓳ ꓓꓳ ꓡ ꓕꓯ ꓟꓳ-ꓫꓲ ꓔꓯ ꓝꓸ ꓢꓲ ꓠꓲ ꓘꓷ-ꓠ ꓟꓵ ꓪ ꓧꓳꓽ ꓗꓷ ꓢꓴ ꓕꓲ ꓣꓳ ꓟ ꓬꓳ-ꓫꓴ ꓚꓬꓴˍ ꓟ ꓟꓬꓱꓽ ꓔꓯ ꓬꓰ ꓢꓴ ꓕꓲ ꓣꓳ꓿ ꓬꓲ ꓬꓰ ꓢꓲ ꓠꓬ ꓚꓬꓴ ꓢꓲ ꓒꓽ ꓚꓬꓴˍ ꓟ ꓬꓰ-ꓧꓳ-ꓧꓪ ꓠꓬ ꓚꓬꓴ ꓙ ꓢꓴ ꓥꓳ ꓐꓯˍ ꓟ ꓬꓲ ꓬꓲꓼ ꓢꓲ ꓥ ꓫꓵ꓿ ꓦꓯ ꓬꓳ-ꓢꓲ ꓔꓯ ꓕꓲ ꓡꓰ ꓔꓲ ꓐꓯ ꓖꓶˍ ꓟ ꓕꓲ ꓕꓲ ꓣꓳ ꓟ ꓔꓯ ꓤ ꓠꓱ ꓞꓳ ꓟ ꓔꓯ ꓬꓲ ꓟꓬꓱ ꓠꓬ ꓬꓰ-ꓢꓴ ꓐꓰ ꓕꓲ ꓡꓰ ꓟꓲ ꓖꓶ ꓐꓯ꓿ ꓖꓳ ꓡꓱ ꓠꓬꓲ ꓚꓬꓴˍ ꓟ ꓠꓯꓸꓼ ꓗꓪ ꓮ ꓡꓲ ꓟ ꓔꓯ ꓚꓬꓴˍ ꓥ꓿ ꓟ-ꓡꓲ-ꓬ ꓡꓰ ꓘꓹ ꓞꓹ ꓥ꓾ ꓟ-ꓡꓲ-ꓬ ꓡꓰ ꓙꓽ ꓜꓲꓼˍ ꓕꓱ ꓗꓪ ꓢꓲꓽ ꓢꓲꓽ ꓠꓬꓲ ꓐꓯ ꓓꓳ ꓡꓳ꓿ ꓬꓲ ꓡ ꓞꓳ ꓔꓯ ꓚꓬꓴ ꓡ ꓠꓹ ꓟ ꓡꓳ ꓕꓱ ꓡꓱ ꓐꓯ ꓫꓵ꓿ ꓬꓲ-ꓢꓷ-ꓡꓰ ꓕꓲ ꓗꓴꓷꓼ ꓟ ꓓ-ꓪꓵ ꓪ ꓔꓲ ꓬꓲ ꓙꓵꓽ ꓠꓬꓲꓸ ꓕꓲ ꓗꓪ ꓠꓬꓲꓸ ꓔ ꓝꓲ ꓓꓴ ꓐꓯ ꓢꓲ ꓠꓬꓲ ꓬꓲ ꓔꓯ ꓕꓱ ꓡꓱ ꓟꓬꓱ ꓙꓳ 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 ꓕꓱ ꓡꓱ ꓐꓯ ꓖꓶ ꓡ ꓐꓷ꓿ ꓖꓳ ꓡꓱ ꓠꓬꓲ ꓠꓴ ꓠꓬ ꓮ ꓟꓬ ꓟꓽ ꓞꓲ ꓣꓱꓽ ꓛꓰ ꓟꓶ ꓢꓴ ꓟꓲ ꓓꓳꓽ ꓙꓳ ꓢꓴ ꓥꓳ ꓐꓰ ꓟ-ꓡꓲ ꓔꓯ ꓕꓱ ꓡꓱ ꓐꓯ ꓖꓶˍ ꓕꓯ ꓪꓴ-ꓢ ꓠꓬ ꓣꓳ ꓔꓯ ꓛꓲ ꓡ ꓕꓯ ꓠꓴ ꓖꓽ ꓛꓬ ꓪ ꓡ ꓕꓯ ꓠꓴ ꓒ ꓕꓲ ꓪ ꓠꓷꓼ ꓡ ꓕꓯ ꓕꓲ ꓣꓳ ꓡꓰ ꓕꓲ ꓣꓳ ꓔꓯ ꓠꓲꓹ ꓟꓲ ꓥ ꓟꓲ ꓕꓱ ꓡꓱ ꓐꓯ ꓥꓳ꓿ ꓪꓴ-ꓢ ꓠꓬ ꓣꓱꓽ ꓛꓰ ꓟꓶ ꓢꓴ ꓠꓴ ꓙꓬ ꓠꓴ ꓔꓯ ꓪꓴ-ꓢ ꓡꓰ ꓔꓱꓹ ꓟꓳ ꓣꓱꓽ ꓛꓰ ꓟꓶ ꓢꓴ ꓕꓱ ꓡꓱ ꓐꓯ ꓡ ꓟ ꓔꓯ ꓢꓲꓽ ꓫꓬ ꓕꓳ ꓘꓶꓽ ꓫꓵꓽ ꓡꓱ ꓗꓪ ꓥ ꓟꓲ ꓬꓰ ꓘꓶꓸ ꓓꓵꓽ ꓙ ꓟꓶ ꓓꓴ ꓕꓲ ꓟ ꓙꓳ ꓗꓷ ꓓꓰ ꓣꓳ ꓟꓸ ꓟꓲ ꓡꓯ ꓠ ꓠꓹ ꓠꓬꓲ ꓗꓷ ꓓꓰ ꓣꓳ ꓠꓬ ꓗꓷ ꓓꓰ ꓣꓳ ꓦꓬꓼ ꓠꓬꓲ ꓗꓪ ꓠꓬ ꓟꓲ-ꓓꓲ-ꓬ ꓡ ꓞꓳ ꓐꓴ ꓬꓲ ꓪꓽ ꓔꓯ ꓘꓶꓸ ꓘꓶꓽ ꓙꓵꓽ ꓦꓲ ꓠꓬꓲ ꓜꓻ ꓡꓰ ꓶꓼ ꓠꓬꓲ ꓟꓽ ꓟꓶ꓾ ꓜꓻ ꓡꓰ ꓓꓶꓽ ꓠꓬꓲ ꓟꓽ ꓟꓶ꓿ ꓞꓳ ꓘꓴꓽ ꓞꓳ ꓠꓯ ꓕꓱ ꓡꓱ ꓖꓼ ꓫꓵꓼ ꓖꓼ ꓔꓲꓸ ꓖꓼ ꓣꓳ ꓕꓱ ꓡꓱ ꓬꓰ ꓕꓯ ꓠꓬ ꓢ ꓘꓪ ꓢ ꓟꓲ ꓖꓼ ꓶꓼ ꓛꓰꓹ ꓑꓬ ꓦꓲ ꓠꓬꓲ ꓜꓻ ꓓꓶꓽ ꓕꓱ ꓡꓱ ꓬꓰ ꓔꓬ ꓟ ꓗꓴꓽ ꓪ ꓗꓷ ꓓꓰ ꓣꓳ ꓖꓼ ꓛꓬ ꓪ ꓥ ꓟꓲ ꓪꓴ-ꓢ ꓟꓴꓽ ꓗꓪ ꓝꓲ ꓓꓴ ꓡ ꓦꓲ ꓠꓬꓲ ꓗꓷ ꓓꓰ ꓣꓳ ꓓꓻ ꓒ ꓓꓽ ꓟꓳ ꓕꓱ ꓡꓱ ꓐꓯ ꓖꓶ ꓡ ꓙꓳ꓿ ꓪꓽ ꓠꓬꓲ ꓢꓴ ꓕꓱ ꓡꓱ ꓐꓯ ꓖꓶ ꓡ ꓙꓳ꓿ ꓗꓷ ꓓꓰ ꓣꓳ ꓔꓯ ꓬꓲ ꓡꓲ ꓫꓵꓻ ꓡꓰꓳ꓿ ꓥꓪ ꓟꓬ ꓖꓼ ꓕꓱ ꓟ ꓡꓯ ꓥꓪ ꓠꓴꓽ ꓕꓲ ꓦꓲ ꓪ ꓞꓳ ꓣꓳ ꓓꓰ ꓡꓰ ꓕꓲ ꓣꓳ ꓟ ꓡꓯ ꓮꓸ ꓫꓵ ꓓꓻ ꓒ ꓕꓱ ꓡꓱ ꓐꓯ ꓖꓶ ꓡ ꓟ ꓠꓬ ꓮꓸ ꓫꓵ ꓥꓳ ꓥ ꓐꓯ ꓐꓯ ꓗꓪ ꓛꓲ ꓪꓴ-ꓢ ꓠꓴ ꓔꓯ ꓮ ꓡꓲ ꓟꓬꓱ ꓖꓶ ꓮ ꓠꓲꓹ ꓟꓲ ꓡꓰ ꓤ ꓟꓶ ꓤ ꓐꓴ ꓡꓯ ꓠꓽ ꓠꓲ ꓶꓼ ꓙꓳ ꓢꓴ ꓥꓳ ꓐꓯ ꓖꓶ ꓟ ꓥ꓿ ꓣꓱꓽ ꓛꓰ ꓟꓶ ꓢꓴ ꓟ-ꓡꓲ ꓕꓲ ꓐꓴ ꓟ ꓕꓲ ꓛꓱꓼ ꓠꓬ ꓐꓴ ꓐꓲ ꓖꓶ ꓐꓲ ꓢ ꓡꓰ ꓕꓲ ꓩꓴ ꓟ ꓥꓳ꓿ ꓕꓲ ꓕꓲ ꓛꓱꓼ ꓖꓶ ꓕꓲ ꓖ ꓕꓲ ꓣꓳ ꓐꓲ ꓫꓵꓽ ꓠꓬ ꓟ ꓫꓱ ꓖꓽ ꓘꓶꓽ ꓠꓱꓸ ꓐꓯ ꓕꓲ ꓐꓴ ꓟ ꓔꓯ ꓪꓴ-ꓢ ꓡꓰ ꓐꓯ ꓠꓴ ꓔꓯ ꓗꓷ ꓓꓰ ꓣꓳ ꓔꓯ ꓐꓯ ꓖꓶ ꓟ ꓡꓰ ꓥꓳ ꓐꓯ ꓠꓬ ꓡꓰ ꓐꓯ ꓖꓶ ꓡ ꓠꓴ ꓔꓯ ꓮ ꓡꓲ ꓟꓬꓱ ꓖꓶ ꓔ ꓓꓻ ꓒ ꓪꓽ ꓠꓬꓲ ꓢꓴ ꓡꓳ ꓟꓲ ꓥꓪ ꓐꓯ ꓠꓬ ꓓꓴꓽ ꓬꓰ ꓖꓶ ꓐꓯ ꓥꓳ ꓡꓯ꓿ ꓕꓲ ꓗ ꓕꓲ ꓘꓶꓽ ꓤ ꓢꓷꓸ ꓥ꓿ ꓪꓴꓸ ꓡꓰ ꓠꓬꓲ ꓠꓴ ꓮꓽ ꓘꓶꓸ ꓪꓴ-ꓢ ꓠꓴ ꓖꓼ ꓛꓬ ꓕꓲ ꓡ ꓕ ꓑꓳꓸ ꓠꓽ ꓠꓲ ꓠꓴ ꓔꓯ ꓮ ꓡꓲ ꓐꓯˍ꓿ ꓮꓽ ꓘꓶꓸ ꓕꓲ ꓧꓪꓹ ꓑꓮꓲ ꓡ ꓣꓳ ꓔꓯ ꓒꓵꓽ ꓫꓵꓽ ꓕꓲ ꓣꓳ ꓥ ꓟ ꓪꓴ-ꓢ ꓠꓽ ꓠꓴ ꓔꓯ ꓮꓽ ꓔꓳ ꓕꓱ ꓠꓴ ꓫꓱ ꓫꓱ ꓫꓵꓽ ꓮ ꓘꓳ ꓛꓳ ꓡ ꓥ ꓟ ꓐꓯ ꓡ ꓟ ꓠꓴ ꓔꓯ ꓠꓽ ꓥꓪ ꓬꓲ ꓚꓰ ꓪꓴꓸ ꓕꓯ ꓡꓰ ꓢꓷꓸ ꓔ ꓫꓵꓽ ꓕꓲ ꓣꓳ꓿ ꓠꓴ ꓟꓲ ꓠꓯ ꓗꓪ ꓡ ꓓꓴ ꓟ ꓬꓲ ꓙꓲ ꓖꓴ ꓟ ꓮꓽ ꓙꓵ ꓥꓪ ꓢꓷꓸ ꓔ ꓠꓴ ꓔꓯ ꓟꓸ ꓖꓶ ꓠꓹ ꓟ ꓥꓪ ꓡꓺꓳ ꓫꓵꓽ ꓥ ꓐꓯ ꓢꓲ ꓠꓲ ꓞꓳ ꓑ ꓙꓽ ꓟꓽ ꓐꓯ ꓙꓽ ꓟꓶ ꓙꓽ ꓟꓽ ꓐꓯ ꓣꓳ ꓔꓯ ꓕꓲ ꓡꓰ ꓪꓴ-ꓢ ꓠꓬ ꓕꓯ ꓪꓴꓽ ꓔꓬ ꓐꓷ꓿ ꓖꓳ ꓡꓱ ꓥ ꓟꓲ ꓦꓬꓼ ꓠꓬꓲ ꓖꓳ ꓟ ꓘꓴꓽ ꓪ ꓡꓳ ꓟꓲ ꓥꓳꓽ ꓝꓮꓲ ꓕꓲ ꓘꓶꓽ ꓛꓱꓽ ꓠꓲ ꓫꓸ ꓫꓸ ꓐꓹ ꓐꓹ ꓐꓯ ꓕꓲ ꓘꓶꓽ ꓟ ꓕꓲ ꓣꓳ ꓡꓲ ꓧꓪ ꓟꓽ ꓟꓶ ꓖꓳ ꓟꓬ ꓕꓲ ꓟꓵꓽ ꓟ ꓘꓴꓽ ꓪ ꓟ ꓡꓲ ꓕꓲ ꓣꓳ ꓡꓰ ꓔꓬ ꓟ ꓙꓳ ꓙ ꓟꓶ ꓠꓴ ꓖꓳ ꓟ ꓖꓳ ꓟꓬ ꓕꓲ ꓒꓵꓽ ꓟ ꓙꓱ-ꓣꓴ-ꓢ-ꓡꓱ ꓗꓪ ꓟꓲ ꓟꓽ ꓔꓬ꓾ ꓮ ꓡꓲ ꓗꓪ ꓟꓲ ꓟꓽ ꓔꓬ꓾ ꓡꓳ ꓒꓱ ꓓꓽ ꓟ ꓗꓪ ꓟꓲ ꓟꓽ ꓔꓬ꓾ ꓠ-ꓢ-ꓡꓱ ꓪ ꓔꓬ ꓢꓴ ꓣꓳ ꓟꓶ ꓚꓳ ꓪ ꓔꓬ ꓪ ꓫꓵꓽ ꓕꓲ ꓣꓳ ꓢꓴ ꓙꓳ ꓟꓽ ꓙꓳ ꓡꓰ ꓟꓽ ꓢꓲ ꓞꓳ ꓘꓹ ꓟꓲ ꓡꓰ ꓟꓽ ꓢꓲ ꓫꓵꓽ ꓕꓲ ꓗ ꓪ ꓠ-ꓕ-ꓠꓲ ꓔꓯ ꓐꓯ ꓖꓶ ꓡ ꓕꓯ ꓒꓲ-ꓡꓲ ꓡꓰ ꓠ-ꓕ-ꓡꓲ ꓔꓯ ꓟꓳꓻ ꓡꓰ ꓕꓯ ꓪꓴ-ꓢ ꓤ ꓔꓲ ꓟ ꓔꓲ ꓟꓳꓻ ꓡꓰꓳ ꓟꓽ ꓥ ꓠꓴ ꓠꓲꓹ ꓟꓲ ꓠꓽ ꓮ ꓗꓪ ꓚꓳ ꓮ ꓚꓳ ꓐꓯ ꓠ-ꓕ-ꓠꓲ ꓣꓳ ꓡꓰ ꓠ ꓠꓬ ꓠ-ꓢ-ꓡꓱ ꓮ ꓚꓳ ꓐꓯ ꓕꓱ ꓠ-ꓢ-ꓡꓱ ꓠ-ꓢ-ꓡꓱ ꓮ ꓚꓳ ꓮ ꓫꓵ ꓕꓲ ꓟ ꓧꓹ ꓫꓵ ꓓꓳ ꓡ ꓠ ꓕꓱ ꓡꓱ ꓟꓽ ꓐꓯ ꓕꓯ ꓪꓴꓸ ꓡꓰ ꓠꓬꓲ ꓠꓴ ꓮ ꓗꓪ ꓔꓬ ꓡꓰ ꓔꓬ ꓠꓴ ꓔꓬ ꓟ ꓟꓵꓽ ꓟꓬꓱ ꓓꓳꓽ ꓙꓳ ꓟꓽ ꓙꓳ ꓟꓽ ꓣꓳ ꓚꓰꓼ ꓣꓳ ꓚꓰꓼ ꓟ ꓠꓬ ꓮꓸ ꓫꓵ ꓣꓳ ꓚꓰꓼ ꓠꓴ ꓠꓲꓹ ꓟ ꓕꓱ ꓟ ꓙꓽ ꓖꓶ ꓔ ꓥ꓾ ꓠꓴ ꓠꓲꓹ ꓟ ꓕꓱ ꓟ ꓪꓴ-ꓢ ꓔꓯ ꓘꓳ ꓣꓴ ꓐ ꓡ ꓕꓲ ꓕꓲ ꓘꓶꓽ ꓟ ꓥꓳ ꓐꓯ ꓓꓴ ꓟ ꓥ꓿ ꓖꓳ ꓡꓱ ꓠꓬꓲ ꓠꓴ ꓤ ꓕꓱ ꓟ ꓠꓬ ꓮꓽ ꓘꓶꓸ ꓪꓴꓽ ꓫꓵꓽ ꓕꓲ ꓣꓳ ꓒꓬꓱꓼ ꓡ ꓓꓴ ꓥꓳ꓿ ꓟꓲ ꓓꓳꓽ ꓙꓳ ꓢꓴ ꓕꓲ ꓣꓳ ꓒꓬꓱꓼ ꓡ ꓓꓴ ꓥꓳ꓿ ꓓ-ꓪꓵ ꓬꓲ ꓙꓵꓽ ꓠꓬꓲꓸ ꓕꓲ ꓗꓪ ꓔꓲ ꓠꓬꓲ ꓠꓹ ꓢꓴ ꓕꓲ ꓣꓳ ꓒꓬꓱꓼ ꓡ ꓥꓳ꓿ ꓬꓲ ꓗꓴꓷꓼ ꓠꓬ ꓕꓲ ꓞꓲꓼ ꓕꓲ ꓑ ꓟꓽ ꓡꓳꓹ ꓬꓰ ꓕꓱ ꓡꓱ ꓐꓯ ꓕꓯ ꓮꓸ ꓫꓵ ꓔꓯ ꓞꓯꓼ ꓓꓵꓽ ꓙ ꓟꓶ ꓡ꓿ ꓬꓲ-ꓢ-ꓬ ꓕꓳ ꓶ 9 ꓕꓱ 6 ꓝꓲꓸ ꓟ 7 ꓝꓲꓸ ꓟ ꓗꓪ ꓐꓯ ꓔꓺꓳ꓿ ꓦꓵꓻ ꓡ ꓢꓴ ꓕꓲ ꓣꓳ ꓟ ꓣꓳ ꓔꓯ ꓤ ꓕꓲ ꓣꓳ ꓔꓯ ꓤ ꓠꓱ ꓕꓲ ꓣꓳ ꓖꓶ ꓡꓺꓳ꓿ ꓣꓳ ꓔꓯ ꓤ ꓕꓲ ꓣꓳ ꓖꓶ ꓡꓺꓳ꓿ ꓕꓱ ꓡꓰ ꓮꓽ ꓟꓲ ꓫꓵꓸ ꓟꓲ ꓥ ꓟꓲ ꓣꓳ ꓕꓱ ꓟ ꓐꓯ ꓗꓷꓳ꓿ ꓤ ꓠꓱ ꓕꓲ ꓣꓳ ꓦꓵꓻ ꓡꓺꓳ ꓐꓯ ꓕꓯ ꓠꓬ ꓣꓳ ꓮ ꓡꓲ ꓟ ꓡꓰ ꓢꓷꓸ ꓐ ꓡꓺꓳ ꓫꓵꓽ ꓣꓳ ꓠꓯꓸꓼ ꓗꓪ ꓤ ꓠꓱ ꓮ ꓕꓯ ꓥ ꓟꓲ ꓕꓱ ꓡꓰ ꓦꓵꓻ ꓡ ꓟ ꓣꓳ ꓢꓷꓸ ꓝꓪ ꓟ ꓡꓰ ꓐꓰ ꓧꓪꓽ ꓙꓳ ꓫꓵꓽ ꓙꓳ ꓣꓳ ꓠꓯꓸꓼ ꓗꓪ ꓦꓵꓻ ꓡꓺꓳ꓿ ꓬꓲ ꓟꓬꓱꓽ ꓡꓰ ꓠꓬꓲ ꓲ-ꓟ-ꓠꓴ-ꓡꓲ ꓟꓬꓱꓺ ꓖꓶ ꓠꓴ ꓪꓽ ꓠꓯꓸꓼ ꓗꓪ ꓡ ꓔꓬ ꓡꓺꓳ ꓐꓯˍ ꓟ ꓬꓲ ꓢꓲ ꓠꓬ ꓖꓳ ꓟ ꓥꓳ꓿ ꓤ ꓕꓲ ꓣꓳ ꓖꓶ ꓡꓺꓳ ꓐꓯ ꓕꓯ ꓠꓬ ꓠꓬꓲꓸ ꓪ ꓞꓳ ꓖꓶ ꓡ ꓕꓲ ꓣꓳ ꓟ ꓔꓯ ꓐꓯˍ ꓟ ꓠꓴ ꓟꓲ ꓛꓬ ꓞꓳ ꓦꓵꓻ ꓡ ꓕꓲ ꓒꓳꓹ ꓟ ꓡꓰ ꓟꓽ ꓥ꓿ ꓬꓲ ꓠꓬ ꓦꓵꓻ ꓟꓲ ꓦꓵꓻ ꓡ ꓪꓴꓽ ꓡꓰ ꓥ ꓟꓲ ꓝꓮꓲ ꓕꓲ ꓒꓳꓹ ꓠꓬ ꓮꓸ ꓫꓵ ꓥ꓾ ꓪꓴ-ꓢ ꓬꓲ ꓤ ꓔꓲꓸ ꓔꓲꓸ ꓟꓲ ꓠꓯ ꓗꓪ ꓛꓲ ꓖꓶ ꓩꓴ ꓡ ꓟ ꓔꓯ ꓠꓴ ꓘꓳ ꓣꓴ ꓐꓯ꓾ ꓠꓴ ꓘꓳ ꓣꓴ ꓐ ꓡ꓿ ꓕꓲ ꓕꓲ ꓣꓳ ꓟ ꓮ ꓡꓲ ꓪꓴ ꓫꓵ ꓕꓲ ꓣꓳ ꓥ꓾ ꓮ ꓟꓬ ꓟꓬꓱ ꓓꓳꓽ ꓙꓳ ꓫꓵ ꓕꓲ ꓣꓳ ꓥ ꓐꓯ ꓕꓯ ꓠꓬ ꓬꓲ-ꓢ-ꓬ ꓕꓳ ꓗꓪ ꓔꓱꓹ ꓠꓬꓲ ꓕꓲ ꓥ꓿ ꓬꓲ ꓠꓬ ꓓꓵꓽ ꓙꓽ ꓟꓶ ꓓꓴ ꓖꓪ ꓙꓱ ꓤ ꓒ ꓪꓽ ꓠꓬꓲ ꓖꓴ ꓡꓰ ꓟ ꓪꓽ ꓔꓲ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪꓽ ꓔꓲ ꓬꓲ ꓟꓬꓱ ꓐꓯ ꓟ ꓠꓬ ꓖꓳ ꓟ ꓠꓬ ꓠꓬꓲ ꓢ ꓟꓬꓱ ꓟꓬꓱ ꓔ ꓥ꓿ ꓢꓲ ꓫꓬ ꓕꓳ ꓗꓪ ꓘꓹ ꓡꓯ ꓡꓯ ꓐꓳ ꓔ ꓟ ꓠꓬ ꓮ ꓟꓬ ꓟꓬꓱ ꓙꓳ ꓢꓲ ꓒꓽ ꓬꓰ-ꓢꓴ ꓔꓯ ꓟꓳ ꓪꓴ-ꓢ ꓔꓯ ꓟꓳ ꓠꓴ ꓔꓯ ꓬꓲꓼ ꓤ ꓢꓴ ꓕꓲ ꓣꓳ ꓟ ꓥ ꓙꓳ꓾ ꓠꓴ ꓔꓯ ꓡꓯꓼ ꓫꓴ ꓖꓶ ꓐ ꓡ ꓕꓲ ꓣꓳ ꓟ ꓥ ꓙꓳ꓾ ꓠꓴ ꓔꓯ ꓠꓻ ꓫꓬꓹ ꓒꓬꓽ ꓫꓬꓹ ꓖꓶ ꓐ ꓡ ꓢꓴ ꓕꓲ ꓣꓳ ꓟ ꓥ ꓙꓳ ꓐꓯ ꓦꓲ ꓠꓬꓲ ꓮꓽ ꓟꓬꓹ ꓕꓲ ꓡꓰ ꓐꓳ ꓔ꓿ ꓠꓲꓹ ꓟꓲ ꓣꓳ ꓘꓳ ꓣꓴ ꓟ ꓠꓬ ꓕꓲ ꓕꓲ ꓣꓳ ꓟ ꓔꓯ ꓘꓳ ꓣꓴ ꓫꓵꓽ ꓥꓳ ꓟ ꓐꓯ ꓓꓳ ꓟ ꓥ꓿ ꓕꓲ ꓣꓳ ꓡꓰ ꓕꓲ ꓣꓳ ꓕꓱ ꓟ ꓧꓪ ꓛꓲ ꓔ ꓡꓯ꓿ ꓝꓮꓲ ꓬꓳ-ꓢꓷ ꓔꓯ ꓮ ꓡꓲ ꓟꓳꓸ ꓖꓶ꓾ ꓬꓳ-ꓢꓷ ꓔꓯ ꓟꓳꓸ ꓖꓶ ꓕꓲ ꓩꓴ ꓟ ꓥ ꓟꓲ ꓟ-ꓕꓲ ꓕꓳ ꓶ 1 ꓕꓱ 18 ꓝꓲꓸ ꓗꓪ ꓐꓰ 21 ꓝꓲꓸ ꓗꓪ ꓛꓲ ꓠꓬꓲꓸ ꓠꓬꓲꓸ ꓤ ꓵ ꓩꓴ ꓡ ꓠꓲ ꓕꓲ ꓗꓪ ꓚꓳ꓿ ꓟ-ꓕꓲ ꓕꓳ ꓶ 1 ꓕꓱ 18 ꓝꓲꓸ ꓗꓪ ꓐꓰ 21 ꓝꓲꓸ ꓗꓪ ꓞꓲ꓿ ꓬꓰ-ꓢꓴ ꓙꓲ-ꓢꓴ ꓔꓯ ꓦꓵꓻ ꓟ ꓚ ꓟꓲꓽ ꓠꓬ ꓕꓱ ꓡꓱ ꓥ ꓡꓳ꓿ ꓟ-ꓡꓲ ꓠꓬ ꓬꓳ-ꓢꓷ ꓔꓯ ꓠꓲꓹ ꓒꓴ ꓗꓷ ꓗꓸ ꓠꓯꓸ ꓬꓲ ꓪꓽ ꓟꓽ ꓝꓴꓲ ꓡꓯꓽ ꓘꓳ ꓢꓰꓽ ꓕꓯ ꓡꓰ ꓢꓲꓽ ꓫꓬ ꓟ ꓦ ꓗꓪ ꓐꓰ ꓟ-ꓡꓲ ꓖꓳ ꓓꓱ ꓗꓪ ꓤ ꓠꓱ ꓶꓻ ꓞꓹ ꓟ ꓔꓯ ꓢꓴ ꓟꓳꓻˍ ꓡꓳ꓿ ꓬꓲ ꓤ ꓖꓴ ꓬꓳ-ꓢꓷ ꓠꓬ ꓞꓳ ꓙꓲ ꓞꓳ ꓔꓱꓹ ꓕꓲ ꓣꓳ ꓥ ꓢꓲ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵ ꓠꓬꓲ ꓬꓲ ꓔꓯ ꓘꓳ ꓫꓱ ꓫꓱ ꓐꓰ ꓡꓳ ꓗꓷ ꓠꓹ ꓟ ꓓꓵꓽ ꓙꓽ ꓡꓳ꓿ ꓬꓲ ꓕꓱ ꓡꓱ ꓓꓵꓽ ꓙꓽ ꓞꓷꓹ ꓗꓷ ꓗꓸ ꓠꓯ ꓢꓲ ꓒꓽ ꓬꓲ ꓝꓲ ꓓꓴ ꓬꓲ ꓔꓯ ꓬꓲꓼ ꓟꓬ ꓘꓳꓽˍ ꓗꓪ ꓟꓳꓸ ꓖꓶ ꓡ ꓢꓲ ꓓ-ꓪꓵ ꓞꓲꓼ ꓤ ꓡꓯꓹ ꓤ ꓬꓳ-ꓢꓷꓳ꓾ ꓟ-ꓡꓲ ꓐꓰ ꓝꓴꓲ ꓡꓯꓽ ꓘꓳ ꓠꓹ ꓟ ꓕꓽ ꓓꓵꓽ ꓙ ꓟꓬꓽ꓿ ꓮ ꓡꓲꓳ ꓐꓯ ꓠꓬ ꓬꓲ ꓔꓯ ꓶꓻ ꓞꓹ ꓟ ꓠꓽ ꓢꓲꓽ ꓫꓬ ꓟ ꓦ ꓗꓪ ꓐꓰ ꓥꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓬꓴ ꓓꓳ ꓡ ꓠꓹ ꓗꓹ ꓢꓴ ꓥ ꓠꓬꓲ ꓠꓴ ꓬꓲ ꓔꓯ ꓬꓰ-ꓢꓴ ꓟꓬꓱ ꓖꓶ ꓠ ꓗꓹ ꓡꓳ ꓐꓯˍ ꓡꓳ꓿ ꓕꓱ ꓗꓪ ꓥ ꓟꓲ ꓪꓴ-ꓢ ꓬꓲ ꓚꓲ ꓛꓬ ꓔꓲ ꓡ ꓢꓲ ꓠꓬꓲ ꓒꓲꓽ ꓔꓳ ꓟꓬ ꓔꓳ ꓕꓲ ꓕꓲ ꓧꓪ ꓟ ꓠꓬ ꓪꓴꓽ ꓟꓬ ꓘꓳꓽˍ ꓟ ꓗꓪ ꓟꓴꓽ ꓗꓪ ꓝꓲ ꓓꓴ ꓕꓲ ꓣꓳ ꓡ ꓢꓲ ꓠꓬꓲ ꓬꓲ ꓔꓯ ꓖꓳ ꓡꓱ ꓬꓲꓼ ꓠꓬꓲꓸ ꓖꓶ ꓡ ꓐꓷ꓿ ꓫꓵꓽ ꓤ ꓧꓪ ꓤ ꓐꓴꓳ꓾ ꓪꓴ-ꓢ ꓣꓳ ꓔꓯ ꓕꓲ ꓡ ꓕꓯ꓾ ꓪꓴ-ꓢ ꓠꓴ ꓔꓯ ꓕꓲ ꓫꓵꓽ ꓫꓵꓽ ꓢꓷꓸ ꓝꓲ ꓡ ꓕꓯ꓾ ꓠꓲꓹ ꓟꓲ ꓟ ꓦꓬꓼ ꓠꓬꓲ ꓗꓪˍ ꓟꓲ ꓕꓱ ꓡꓱ ꓥꓳ ꓟ ꓬꓲ ꓠꓴ ꓔꓯ ꓒꓬꓱꓽ ꓔꓳꓹ ꓟꓬ ꓔꓳꓹ ꓟꓳꓸ ꓖꓶ ꓡ ꓥꓳ꓿ ꓠꓴ ꓜꓱꓽ ꓤ ꓚꓱꓹ ꓗꓪ꓾ ꓠꓴ ꓟꓬ ꓘꓳꓽˍ ꓗꓪ꓾ ꓠꓴ ꓢꓲꓽ ꓫꓬ ꓕꓳ ꓠꓬꓲ ꓔꓬ ꓟ ꓝꓲꓸ ꓗꓪ꓾ ꓖꓳ ꓡꓱ ꓠꓬꓲ ꓢꓲ ꓡꓲ ꓟ ꓬꓲ ꓙꓵꓹ ꓣꓳ ꓔ ꓠꓯꓼ ꓠꓯꓼ ꓥ ꓟꓳꓼ ꓡꓳꓸ ꓥ ꓟꓶꓽ ꓘꓶꓽ ꓥ ꓠꓴ ꓐꓱ ꓶ ꓮ ꓕꓯ ꓮ ꓕꓯ ꓗꓸ ꓘꓳꓽˍ ꓕꓯ ꓥꓪ ꓐꓯ ꓠꓬ ꓢꓲ ꓓꓴ ꓐꓯ ꓡꓯ ꓥ꓿ ꓠꓴ ꓐꓱ ꓶ ꓮ ꓕꓯ ꓗꓸ ꓘꓳꓽˍ ꓠꓬ ꓖꓳ ꓕꓯ ꓬꓲ ꓙꓵꓹ ꓕꓲ ꓟ ꓣꓳ ꓔ ꓢꓲ ꓠꓬꓲ ꓪꓴ-ꓢ ꓐꓰ ꓙ ꓡꓯꓽ ꓘꓳ ꓣꓳ ꓬꓲ ꓙꓵꓹ ꓫꓬꓹ ꓔ꓿ ꓕꓱ ꓟ ꓣꓳ ꓤ ꓖꓴ ꓡꓯꓸ ꓐꓴ ꓔꓯ ꓥ ꓟꓲ ꓐꓯ ꓖꓶˍ ꓥꓳ꓾ ꓤ ꓟꓶ ꓡꓯꓸ ꓐꓴ ꓔꓯ ꓥ ꓟꓲ ꓐꓯ ꓖꓶˍ ꓥꓳ꓾ ꓪꓴꓽ ꓣꓳ ꓣꓳ ꓟꓳꓽ ꓟꓳꓽ ꓡꓯꓸ ꓡꓯ꓿ ꓠꓴ ꓪꓴ-ꓢ ꓐꓰ ꓕꓲ ꓡꓯꓽ ꓘꓳ ꓠꓲꓹ ꓫꓵ ꓪꓴ-ꓢ ꓠꓴ ꓔꓯ ꓫꓸ ꓕꓱ ꓡ ꓝꓲ ꓠꓲꓹ ꓫꓵˍ ꓥꓳ ꓐꓯ ꓕꓯ ꓠꓽ ꓠꓲ ꓬꓲ ꓙꓵꓹ ꓕꓲ ꓟ ꓖꓶ꓿ ꓦꓯ-ꓡꓳ ꓦꓯ-ꓡꓳ ꓐꓯ ꓦꓲ ꓠꓬꓲ ꓠꓴ ꓪꓴ-ꓢ ꓔꓯ ꓪꓽ ꓘꓴ ꓘꓶꓽˍ ꓡꓰ ꓬꓲ ꓕꓳ ꓡ ꓢ ꓪꓽ ꓞꓳ ꓫꓱ ꓘꓴ ꓩꓴ꓿ ꓠꓬꓲ ꓠꓽ ꓠꓲ ꓠꓴ ꓓꓰꓽ ꓠꓲꓹ ꓫꓵˍ ꓟ ꓠꓽ ꓠꓲ ꓐꓶ ꓡꓶ ꓐꓶ ꓡꓶ ꓐꓶ ꓡꓶ ꓕꓲ ꓒꓵꓹ ꓓꓰꓽ ꓩꓴ꓿ ꓠꓬꓲ ꓚꓳ ꓓꓽ ꓔꓳꓹ ꓡ ꓘꓶꓽ ꓠꓽ ꓠꓲ ꓠꓴ ꓟꓽ ꓠ ꓠꓹ ꓗꓷ ꓡꓰ ꓟꓲ ꓠꓽ ꓩꓴ ꓗꓷ꓿ ꓪꓴ-ꓢ ꓠꓴ ꓔꓯ ꓫꓵꓽ ꓕꓱ ꓠꓲꓹ ꓫꓵˍ ꓠꓴ ꓟꓽ ꓢꓷ꓿ ꓣꓳ ꓕꓲ ꓒꓳꓹ ꓗꓪ ꓚꓳˍ ꓡꓰ ꓟꓽ ꓥ ꓐꓷ꓿ ꓕꓳ ꓟ ꓪꓴ-ꓢ ꓕꓲ ꓒꓳꓹ ꓗꓪ ꓚꓳ ꓛꓱꓽ ꓩꓴ ꓡ ꓟ ꓫꓸ ꓕꓱ ꓩꓴ ꓡ ꓟ ꓔꓯ ꓥ ꓟꓲ ꓣꓳ ꓠ ꓠꓹ ꓠ ꓗꓹ꓿ ꓪꓴꓸ ꓠꓬꓲ ꓬꓳ-ꓢꓷ ꓥ ꓟꓲ ꓮꓽ ꓡ ꓕꓲ ꓡꓰ ꓔꓲ ꓬꓲ ꓔ ꓫꓵꓽ ꓗꓳ꓿ ꓬꓲ ꓟꓶꓽ ꓘꓶꓽ ꓝꓲꓸ ꓬꓲ ꓔ ꓬꓲ ꓕꓯ ꓮ ꓐꓶ ꓮ ꓡꓲ ꓓꓴ ꓥ꓿ ꓬꓲ ꓝꓴꓲ ꓡꓯꓽ ꓘꓳ ꓠꓹ ꓟ ꓮꓽ ꓙꓵ ꓛꓱꓽ ꓧꓸ ꓡꓰ ꓖꓳ ꓡꓯꓼ ꓒꓯꓹ ꓝꓸ ꓓꓴ ꓬꓲ ꓠꓬꓲ ꓟ ꓡꓰ ꓮꓽ ꓙꓵ ꓓꓵꓽ ꓙ ꓞꓷꓹ ꓗꓷ ꓡꓰ ꓟꓽ ꓢꓷ ꓮ ꓗꓪ ꓡꓰ ꓬꓰ ꓓꓴ ꓒꓲꓸ ꓤ ꓐꓯˍ ꓟ ꓬꓲ ꓪꓽ ꓡꓰ ꓐꓯ ꓟꓽ ꓢꓲ ꓥꓳ ꓕꓲ ꓘꓶꓽ ꓕꓽ ꓛꓱꓽ ꓡꓯ ꓐꓯ ꓡꓰ ꓛꓱꓽ ꓠ ꓗꓷ ꓡꓰ꓿ ꓘꓴ ꓘꓶꓽ ꓡꓯꓼ ꓫꓴ ꓮꓽ ꓙꓵ ꓡꓰ ꓑꓶ ꓩꓴ ꓡꓰ ꓟꓽ ꓢꓷꓳ꓿ ꓕꓱ ꓕꓯ ꓖꓳ ꓕꓯ ꓡꓯꓼ ꓒꓯꓹ ꓝꓸ ꓓꓴ ꓥꓳ ꓐꓯ ꓫꓵ꓿ ꓞꓳ ꓑ ꓤ ꓠꓬ ꓡꓯꓼ ꓒꓯꓹ ꓡꓰ ꓟꓽ ꓝꓸ ꓕꓯ ꓡꓰ ꓕꓲ ꓘꓳꓼ ꓕꓯ ꓡꓰ ꓬꓲ-ꓢꓷ-ꓡꓰ ꓡ ꓞꓳ ꓠꓬ ꓥꓪ ꓣꓳ ꓠꓹ ꓟ ꓕꓲ ꓣꓳ ꓟ ꓡꓯ ꓥꓪ ꓣꓳ ꓟꓶ ꓡꓰ ꓕꓯ ꓣꓳ ꓟꓶ ꓡꓰ ꓖꓶ ꓟꓽ ꓥ ꓫꓵ ꓗꓪ ꓖꓳ ꓕꓲ ꓘꓶꓽ ꓗꓷ ꓟ ꓥꓪ ꓡꓯꓼ ꓒꓯꓹ ꓝꓸ ꓠꓹ ꓟ ꓕꓲ ꓣꓳ ꓟ ꓔꓯ ꓥꓪ ꓝꓸ ꓟꓶ ꓡꓰ ꓕꓯ ꓐꓯ ꓡꓯ꓿ ꓣꓳ ꓟꓶ ꓡꓰ ꓐꓯ ꓠꓬ ꓔꓲ ꓠ ꓠꓹ ꓟꓽ ꓧ꓿ ꓥꓪ ꓝꓸ ꓠꓹ ꓟ ꓕꓲ ꓣꓳ ꓟ ꓔꓯ ꓖꓪ ꓙꓱ ꓟꓶ ꓡꓰ ꓕꓯ ꓐꓯ ꓢꓲ ꓠꓬꓲ ꓬꓲ ꓪꓽ ꓬꓲ ꓙꓵꓻ ꓖꓶ ꓔ ꓟ ꓠꓽ ꓠꓲ ꓕꓲ ꓘꓳꓼ ꓦꓲ ꓡꓰ ꓙꓽ ꓖꓶ ꓠ ꓗꓹ꓾ ꓦ ꓟꓲ ꓡꓰ ꓪꓴꓽ ꓠ ꓗꓹ꓾ ꓫꓵꓽ ꓟꓲ ꓝꓲꓸ ꓡꓰ ꓤ ꓟꓶ ꓤ ꓐꓱ ꓶ꓾ ꓬꓲ ꓕꓲ ꓦꓲ ꓐꓱ ꓶ ꓬꓲ ꓙꓽ ꓖꓶ ꓢꓲ ꓠꓬꓲ ꓖꓳ ꓡꓱ ꓢꓯꓼ ꓕꓵꓼ ꓫꓵꓽ ꓬꓲ ꓝꓲ ꓥ꓿ ꓖꓳ ꓡꓱ ꓠꓬꓲ ꓬꓲ ꓠꓬ ꓮꓽ ꓘꓶꓸ ꓓꓵꓽ ꓙꓽ ꓔ ꓥꓳ ꓡꓯ꓿ ꓢꓪꓸ ꓒ ꓟꓬ ꓫꓵꓽ ꓓꓶꓽ ꓔ ꓥꓳ꓿ ꓖꓳ ꓟ ꓘꓴꓽ ꓪ ꓞꓯꓼ ꓐꓰ ꓤ ꓠꓱ ꓶꓻ ꓡꓰꓳ ꓐꓯ ꓕꓯ ꓬꓲ ꓢꓷꓸ ꓡꓯ ꓬꓲ ꓚꓲ ꓛꓬ ꓕꓱ ꓟ ꓥꓪ ꓤ ꓟꓽ ꓥ ꓐꓯ ꓟ ꓬꓳ-ꓢꓷ ꓢꓷꓸ ꓟꓽ ꓢꓷꓸ꓿ ꓮꓽ ꓔꓳ ꓫꓵꓽ ꓕꓲ ꓣꓳ ꓟꓽ ꓥ ꓫꓵꓽ ꓬꓲ ꓖꓶ ꓡꓶ ꓖꓪ ꓡꓶ ꓫꓵ ꓕꓱ ꓡꓰ ꓮꓽ ꓔꓳ ꓔꓳ ꓕꓱ ꓡꓰ ꓬꓰ ꓔꓬ ꓦꓲ ꓠꓬꓲ ꓥꓪ ꓤ ꓥ ꓟꓽ ꓢꓷꓸ ꓟꓽ ꓥ ꓟꓽ ꓢꓷꓸ ꓕꓲ ꓫꓵꓽ ꓟ ꓟꓽ ꓥ ꓬꓲ꓿ ꓕꓱ ꓟ ꓠꓽ ꓥꓪ ꓠꓽ ꓬꓲ ꓔꓯ ꓕꓲ ꓡꓰ ꓟꓽ ꓕꓲ ꓠꓬꓲ ꓐꓳ ꓧꓪ ꓡꓰ ꓞꓳ ꓟꓳꓽ ꓟꓽ ꓔꓬ ꓪ ꓛꓱꓽ ꓡꓰ ꓟꓽ ꓛꓱꓽ ꓠꓬꓲ ꓕꓱ ꓟ ꓥꓪ ꓤ ꓟꓽ ꓥ ꓡꓰ ꓬꓲ ꓓꓴ ꓕꓲ ꓠꓬꓲ ꓗꓸ ꓠꓯꓸ ꓕꓲ ꓠꓬꓲ ꓢꓷꓸ ꓡ ꓔꓬ ꓡꓯ꓿ ꓞꓳ ꓘꓹ ꓢꓴ ꓠꓽ ꓟꓳꓻ ꓟꓽ ꓟꓳꓻ ꓐꓯ ꓟ ꓕꓲ ꓞꓳ ꓟ-ꓡꓲ ꓠꓽ ꓬꓲ ꓗꓳ ꓓꓱ ꓑꓶꓸ ꓡꓰ ꓔꓬ ꓐꓯ ꓟ ꓟꓳꓻ ꓙꓳ꓿ ꓟꓳꓻ ꓕꓯ ꓠꓬ ꓮ ꓐꓶ ꓗꓳ ꓫꓱ ꓫꓱ ꓮ ꓡꓲ ꓬꓰ ꓓꓴ ꓥ ꓢꓷ ꓐꓯ ꓓꓴ ꓟ ꓕꓱ ꓟ ꓬꓲ ꓔꓯ ꓒꓰꓻ ꓩꓴ ꓠꓹ ꓟ ꓚꓴꓽ ꓬꓲ ꓓꓶꓽ ꓔꓬ ꓙꓳ꓿ ꓒꓰꓻ ꓩꓴ ꓠꓹ ꓟ ꓚꓴꓽ ꓬꓲ ꓓꓶꓽ ꓔꓬ ꓕꓯ ꓕꓽ ꓫꓸ ꓔꓳ ꓡꓰ ꓝꓲ ꓐꓯ ꓢꓲ ꓠꓬꓲ ꓬꓲ ꓫꓵꓽ ꓬꓲ ꓚꓲ ꓛꓬ ꓟꓲ ꓓꓳꓽ ꓒꓲꓼ ꓡꓰ ꓟ ꓔꓯ ꓟꓽ ꓐꓯ ꓬꓲ ꓬꓳ-ꓢꓷ ꓬꓲ ꓟꓲ ꓓꓳꓽ ꓔꓯ ꓟꓽ ꓤ ꓟꓳ ꓔꓬ ꓬꓲ ꓮ ꓡꓲ ꓟ ꓟꓲ ꓓꓳꓽ ꓔꓯ ꓤ ꓟꓳ ꓖꓶ ꓔꓬ ꓙꓳ ꓐꓯ꓿ ꓟ-ꓡꓲ ꓕꓽ ꓫꓸ ꓔꓳ ꓡꓰ ꓚꓰ꓿ ꓖꓳ ꓡꓱ ꓠꓬꓲ ꓑ ꓦ ꓠꓬ ꓥꓪ ꓥꓳ꓾ ꓥꓪ ꓕꓲ ꓙꓵꓽ ꓞꓹ ꓥꓪ ꓦꓲ ꓙꓽ ꓖꓶ ꓟꓽ ꓟꓶ ꓡꓰ ꓦ ꓟꓲ ꓪꓴꓽ ꓐꓯ ꓟ ꓶ ꓢꓴ ꓪꓴ ꓔꓯ ꓬꓲ ꓒꓴ ꓕꓲ ꓐ ꓡꓰ ꓟꓽ ꓙꓳ ꓥꓪ ꓡꓰ ꓐꓯ ꓡꓰ ꓐꓯ ꓮ ꓡꓲ ꓢ ꓬꓲꓼ ꓡꓰ ꓢ ꓬꓲꓼ ꓠꓴ ꓟꓽ ꓫꓸ ꓔꓳ ꓡꓰ ꓠꓹ ꓟ ꓥꓪ ꓕꓱ ꓟ ꓔꓯ ꓪꓴꓽ ꓠꓬꓲ ꓓꓴ ꓥꓳ ꓐꓯ ꓢꓲ ꓠꓬꓲ ꓬꓲ ꓙꓽ ꓖꓶ ꓔꓬ ꓕꓯ ꓕꓱ ꓗꓪ ꓥ ꓟꓲ ꓟꓴꓽ ꓗꓪ ꓝꓲ ꓓꓴ ꓕꓲ ꓣꓳ ꓡ ꓢꓲ ꓠꓬꓲ ꓕꓽ ꓙꓳ ꓠꓴ ꓕꓱ ꓡꓰ ꓕꓽ ꓙꓳ ꓮꓸ ꓫꓵ ꓥꓳ ꓥ ꓠꓴ ꓕꓱ ꓡꓰ ꓙꓳ ꓙ ꓟ ꓠꓴ ꓣꓳ ꓠ ꓗꓹ ꓕꓲ ꓣꓳ ꓟ ꓔꓯ ꓣꓳ ꓬꓲ ꓔꓯ ꓜꓽ ꓶꓻ ꓡꓰ ꓟ ꓠꓬ ꓮ ꓡꓲ ꓟ ꓗꓪ ꓚꓳ ꓥ ꓣꓳ ꓐꓯ꓿ ꓟꓴ ꓡꓳꓹ ꓬꓰˍ ꓟ ꓢꓲꓽ ꓫꓬ ꓟ ꓦ ꓗꓪ ꓐꓰ ꓶꓻ ꓡꓰꓳ ꓕꓱ ꓡꓱ ꓐꓯ ꓖꓶ ꓡ ꓟ꓿ ꓫꓵꓽ ꓤ ꓧꓪ ꓤ ꓐꓴꓳ꓾ ꓢꓴ ꓕꓯ ꓗꓪ ꓣꓳ ꓠꓲꓹ ꓟꓲ ꓢꓳ ꓟꓶ ꓓꓴ ꓕꓲ ꓟ ꓟ ꓠꓽ ꓠꓲ ꓪꓴ-ꓢ ꓣꓳ ꓠꓯꓸꓼ ꓗꓪ ꓓꓵꓽ ꓡ ꓕꓯ ꓝꓲ ꓓꓴ ꓒꓳ-ꓡꓳ ꓡꓰ ꓣꓳ ꓔꓯ ꓟꓸ ꓶ ꓡ ꓟ ꓠꓬ ꓣꓳ ꓔꓯ ꓥ ꓟꓲ ꓙꓲ-ꓢꓴ ꓪꓴꓻ ꓡꓰ ꓟ ꓶꓻ ꓡꓰ ꓟ ꓡꓰ ꓐꓰ ꓛꓱꓽ ꓟꓸ ꓶ ꓡ ꓟ ꓥ꓿ ꓖꓳ ꓟ ꓥ ꓟꓲ ꓠꓬꓲ ꓓꓴ ꓥꓳ꓿ ꓖꓳ ꓡꓱ ꓥ ꓟꓲ ꓕꓱ ꓗꓪ ꓬꓳ-ꓢꓷ ꓟꓽ ꓓꓵꓽ ꓙ ꓟꓬꓽ ꓠꓹ ꓟ ꓐꓱ ꓶ ꓬꓲ ꓔꓯ ꓪꓴꓽ ꓟꓬ ꓘꓳˍ ꓟ ꓗꓪ ꓒꓬꓱꓽ ꓔꓳꓹ ꓟꓬ ꓔꓳꓹ ꓟꓸ ꓶ ꓡꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓲꓹ ꓟꓲ ꓙꓲ ꓠ ꓗꓹ ꓟ ꓠꓽ ꓠꓲ ꓠꓴ ꓡꓰ ꓢꓰꓽ ꓬꓯꓼ ꓐꓯˍ ꓟ ꓠꓬ ꓜ ꓗꓪ ꓪ ꓑꓲ ꓡ ꓕꓯ ꓠꓴ ꓞꓳ ꓙꓳ ꓚꓱꓹ ꓗꓪ ꓠꓴ ꓶꓻ ꓡꓯꓼ ꓬꓰ ꓚꓱꓹ ꓗꓪ ꓠꓴ ꓟꓬꓱꓽ ꓑꓶꓸ ꓗꓪ ꓮ ꓡꓲ ꓫꓵꓽ ꓗꓪ ꓐꓯ ꓡꓰ ꓐꓯ ꓜ ꓗꓪ ꓕꓲ ꓟ ꓗꓪ ꓑꓲ ꓡꓳ꓿ ꓮ ꓡꓲ ꓬꓰ ꓓꓴ ꓥ ꓙꓲ ꓓꓴ ꓥ ꓟꓲ ꓕꓯ ꓫꓵ ꓪ ꓗꓸ ꓠꓯꓸ ꓫꓵ ꓟꓲ ꓟꓲ ꓢꓲ ꓬꓲ ꓙꓲ ꓓꓴ ꓥ ꓟꓽ ꓥ ꓠꓬ ꓟꓽ ꓙꓵ ꓗꓷ ꓔꓬ ꓠ ꓗꓹ ꓕꓱ ꓡꓱ ꓠꓴ ꓓꓵꓽ ꓙ ꓟꓬꓽ ꓔꓬ ꓟ ꓕꓲ ꓝꓲꓸ ꓗꓪ ꓪꓴ-ꓢ ꓠꓴ ꓖꓽ ꓛꓬ ꓪ ꓞꓹ ꓡ ꓐ ꓡ ꓟꓴꓽ ꓗꓪ ꓝꓲ ꓓꓴ ꓝꓲ ꓩꓴ ꓡ ꓪꓴꓽ ꓟꓬ ꓗꓪ ꓘꓳꓽ ꓚꓬ ꓢꓲꓽ ꓫꓬ ꓕꓳ ꓶ ꓠꓴ ꓠꓬꓲˍ ꓟ ꓗꓪ ꓚꓳ ꓠꓴ ꓔꓯ ꓓꓵꓽ ꓙ ꓧꓪꓸ ꓞꓲꓽ ꓡ ꓚꓬ ꓟ ꓬꓲꓼ ꓠꓬꓲꓸ ꓖꓶ ꓡ ꓟ ꓟꓶˍ ꓙꓵꓻ ꓔ ꓢꓷꓸ ꓔ ꓪꓴ-ꓢ ꓣꓳ ꓐꓰ ꓙ ꓡꓯꓽ ꓘꓳ ꓠꓲꓹ ꓫꓵˍ ꓡꓳ ꓐꓯˍ ꓟ ꓬꓲ ꓢꓲ ꓠꓬ ꓣꓳ ꓕꓱ ꓗꓪ ꓐꓯ ꓔ ꓟ ꓠꓽ ꓠꓲ ꓣꓳ ꓔꓯ ꓜꓽ ꓕꓲ ꓣꓳ ꓣꓳ ꓠꓯꓸꓼ ꓗꓪ ꓜꓽ ꓠꓬꓲ ꓕꓲ ꓣꓳ ꓦꓵꓻ ꓡꓺꓳ꓾ ꓣꓳ ꓔꓯ ꓜꓽ ꓕꓲ ꓣꓳ ꓖꓶ ꓡꓺꓳ ꓐꓯ ꓕꓯ ꓮ ꓟꓶ ꓐꓱ ꓶ ꓥ ꓟꓲ ꓬꓲ ꓙꓲ ꓖꓴ ꓣꓳ ꓠꓯꓸꓼ ꓗꓪ ꓕꓱ ꓡꓱ ꓔꓲ ꓖꓶ ꓡ ꓐꓷ꓿ ꓖꓳ ꓡꓱ ꓠꓬꓲ ꓬꓳ-ꓢꓷ ꓔꓯ ꓥ ꓟꓲ ꓖꓳ ꓡꓱ ꓔꓲ ꓐꓯ ꓖꓶˍ ꓐꓷ꓿ ꓜꓽ ꓕꓱ ꓟ ꓔꓯ ꓬꓰ-ꓢꓴ ꓐꓰ ꓟꓲ ꓖꓶ ꓕꓱ ꓡꓱ ꓐꓯˍ꓿ ꓖꓳ ꓡꓱ ꓠꓬꓲ ꓬꓲ ꓪꓽ ꓠꓬꓲꓽ ꓫꓵꓸ ꓫꓸ ꓕꓱ ꓚꓰꓼ ꓥꓳ ꓐꓯ ꓠꓽ ꓠꓲ ꓪꓴ-ꓢ ꓠꓴ ꓔꓯ ꓖꓳ ꓐꓯ ꓕꓱ ꓡꓱ ꓟ ꓮꓽ ꓞꓲ ꓞꓲ ꓔꓲ ꓥꓳ ꓐꓯ ꓠꓽ ꓠꓲ ꓮ ꓡꓲ ꓡꓰ ꓑꓶ ꓚꓲ ꓡꓰ ꓛꓲ ꓡꓳ ꓐꓯ ꓠꓴ ꓗꓹ ꓛꓲ ꓥ ꓔꓯ ꓠꓽ ꓟꓴꓽ ꓗꓪ ꓝꓲ ꓓꓴ ꓠꓬꓲ ꓘꓳ ꓟ ꓗꓪ ꓟꓳꓻ ꓡꓰ ꓟ ꓮ ꓡꓲ ꓡꓰ ꓐꓯ ꓟꓸ ꓖꓶ ꓡ ꓐꓯ ꓕꓱ ꓡꓯ ꓘꓪ ꓕꓯ ꓟ ꓡꓰ ꓠꓬ ꓡꓰ ꓐꓯ ꓓꓳ ꓥ ꓥꓳ ꓐꓯ ꓥꓳ ꓔ ꓗꓪ ꓕꓲ ꓦꓲ ꓡ ꓢꓲ ꓠꓲ ꓥ ꓕꓯ ꓡꓰ ꓐꓯ ꓟꓸ ꓖꓶ ꓡꓳ꓿ ꓬꓲ ꓟꓬꓱ ꓡꓰ ꓬꓰ-ꓢꓴ ꓟꓬꓱ ꓖꓶ ꓐꓯ ꓕꓯ ꓬꓳ-ꓢꓷ ꓡꓰ ꓬꓲ ꓡ ꓛꓱ ꓛꓱ ꓠꓽ ꓗꓷ ꓡꓰ ꓮ ꓐꓶ ꓥ ꓪꓽ ꓟꓬ ꓘꓪ ꓟ ꓘꓪ ꓕꓱ ꓶ ꓡ ꓢꓴ ꓕꓲ ꓣꓳ ꓥ ꓟ ꓟꓲ ꓪꓴꓸ ꓕꓲ ꓘꓶꓽ ꓟ ꓔꓲ ꓐꓯˍ ꓟ ꓬꓰ-ꓢꓴ ꓐꓯ ꓕꓲ ꓘꓶꓽ ꓟ ꓔꓲ ꓐꓯ ꓩꓴ ꓡ ꓐꓷ꓿ ꓪꓴꓸ ꓡꓰ ꓠꓬꓲ ꓬꓰ-ꓢꓴ ꓕꓲ ꓕꓲ ꓣꓳ ꓟ ꓠꓬ ꓬꓲ ꓟꓹ ꓟ ꓡꓰ ꓬꓲ ꓟꓬꓱ ꓟ ꓢꓷ ꓬꓲ ꓐꓹ ꓐ ꓑꓯ ꓕꓲ ꓣꓳ ꓟ ꓡꓰ ꓬꓲ ꓟꓬꓱ ꓢꓷ ꓤ ꓠꓱ ꓔꓯ ꓬꓲ ꓟꓬꓱ ꓟꓬꓱ ꓖꓶˍ ꓟ ꓠꓴ ꓮꓽ ꓤ ꓟꓽ ꓥ ꓟꓽ ꓕꓱ ꓥꓪ ꓠꓴ ꓡꓲ ꓟ ꓮꓽ ꓟꓲ ꓫꓵ ꓟꓲ ꓪꓽ ꓕꓲ ꓢꓲ 12 ꓦ 12 ꓟ ꓗꓪ ꓮꓸ ꓟꓲ ꓕꓲ ꓟ ꓪ ꓡꓰꓳ꓿ ꓡꓲ ꓟ ꓥꓪ ꓠꓴ ꓮꓸ ꓟꓲ ꓪꓴꓽ ꓕꓲ ꓣꓳ ꓟ ꓣꓱ-ꓐꓯ-ꓗ ꓬꓲ ꓦꓲ ꓢꓲ ꓒꓽ ꓠꓬ ꓮ-ꓖꓣꓲ-ꓑ ꓡꓴꓽ ꓟꓬ ꓪꓴꓸ ꓡꓰ ꓠꓬꓲ ꓡꓲ ꓟ ꓕꓲ ꓕꓲ ꓣꓳ ꓟ ꓕ ꓮꓽ ꓢꓳ ꓕꓯ ꓔꓬ ꓕꓲ ꓣꓳ ꓟ ꓬꓲ ꓠꓬ ꓟ-ꓬ ꓐꓰ ꓟꓬꓱ ꓖꓶ ꓔ ꓐꓷ꓿ ꓮꓸ ꓫꓵ ꓥꓳ ꓥ ꓗꓷ ꓟꓽ ꓢꓷ ꓥꓪ ꓗꓷ ꓮ ꓡꓲ ꓫꓵ ꓚꓳ ꓟꓬꓱ ꓩꓴ ꓡ ꓡꓰ ꓟꓽ ꓢꓷ ꓟ-ꓬ ꓐꓯ ꓫꓵ ꓠꓬ ꓥꓪ ꓢꓷ ꓟ ꓟ-ꓬ ꓠꓬ ꓖꓪ ꓗꓷ ꓞꓲ ꓓꓽ ꓟ ꓕꓲ ꓟ ꓡꓰ ꓢꓷ꓿ ꓪꓴꓸ ꓡꓰ ꓥ ꓟꓲ ꓕꓲ ꓕꓲ ꓣꓳ ꓟ ꓡꓰ ꓮ ꓡꓲ ꓟꓬꓱ ꓖꓶ ꓡꓯ ꓐꓯ ꓐꓯ ꓔꓬ ꓗꓷ ꓪꓴꓽ ꓧꓶ ꓔꓬ ꓪ꓿ ꓣꓱ-ꓐꓯ-ꓗ ꓐꓯ ꓠꓬ ꓠꓯ ꓣꓲ ꓟꓲ ꓖꓶ ꓓꓴ ꓥ ꓢꓷ ꓗꓷ ꓐꓯ ꓮꓸ ꓫꓵ ꓥꓳ ꓥ ꓠꓯ ꓣꓲ ꓠꓬ ꓥꓪ ꓠꓽ ꓠꓲ ꓕꓲ ꓡꓰ ꓡꓰ ꓓꓵꓽ ꓙ ꓮ ꓡꓲ ꓙꓰ ꓠꓯ ꓣꓲ ꓮ ꓗꓷ ꓟꓲ ꓪꓴꓽ ꓓꓴ ꓥ ꓐꓯ ꓖꓳ ꓡꓱ ꓥ ꓟꓲ ꓣꓲ-ꓪꓴ ꓟꓲ ꓓꓴ ꓥ ꓢꓷ ꓬꓲ ꓮꓽ ꓘꓶꓸ ꓗꓹ ꓛꓲ ꓮꓸ ꓫꓵ ꓖꓳ ꓕꓲ ꓘꓶꓽ ꓟ ꓔꓯ ꓬꓲ ꓦꓲ ꓢꓲ ꓒꓽ ꓠꓬ ꓬꓲ ꓓꓻ ꓬꓲ ꓕꓲ ꓟꓬꓱ꓾ ꓬꓲ ꓦꓲ ꓟ ꓟ ꓠꓬ ꓬꓲ ꓓꓻ ꓬꓲ ꓕꓲ ꓟꓬꓱ꓾ ꓮꓽ ꓘꓶꓸ ꓕꓲ ꓡꓰ ꓐꓯ ꓔꓬ ꓦꓵꓻ ꓡ ꓗꓸ ꓠꓯꓸ ꓐꓯ ꓗꓷ ꓫꓬꓹ ꓖꓶ ꓮ ꓙꓳ ꓪꓴꓸ ꓐꓹ ꓪ ꓠꓬ ꓠꓯ ꓞꓲ ꓦꓲ ꓪ ꓠꓬ ꓠꓴ ꓦꓵꓻ ꓡꓳ ꓐꓯ ꓓꓴ ꓟ ꓕꓳ ꓶ ꓫꓬꓹ ꓔ ꓡꓯ ꓐꓯ꓿ ꓬꓲ ꓟꓬꓱ ꓟ ꓡꓰ ꓐꓳ ꓗꓷ ꓡꓯ ꓐꓯ ꓕꓯ ꓟꓽ ꓢꓷꓸ ꓣꓳ ꓕꓯ ꓬꓲ ꓐꓹ ꓐ ꓡꓰ ꓟꓽ ꓢꓷꓸ꓾ ꓬꓲ ꓟꓹ ꓟ ꓡꓰ ꓟꓽ ꓢꓷꓸ꓿ ꓥꓪ ꓠꓴ ꓟꓽ ꓗꓪ ꓙꓱ ꓞꓷꓹ ꓡꓰ ꓦꓰꓼ ꓐꓯ ꓠꓬꓲ ꓢ ꓠꓬꓲ ꓪꓽ ꓐꓶ ꓠ ꓗꓷ ꓡꓰ ꓖꓳ ꓟ ꓡꓰ ꓬꓲ ꓪꓽ ꓠꓬ ꓮꓽ ꓙꓵ ꓐꓳ ꓔꓳ ꓤ ꓠꓱ ꓟꓬꓱ ꓟ ꓡꓰ ꓟꓽ ꓗꓷ ꓕꓲ ꓖꓼ ꓠꓯ ꓣꓲ ꓕꓲ ꓓꓴꓽ ꓗꓷ ꓓꓴ ꓥ꓾ ꓪꓽ ꓙꓱꓽ ꓕꓲ ꓟ ꓗꓷ ꓓꓴ ꓥ꓿ ꓕꓱ ꓡꓱ ꓖꓪ ꓙꓱ ꓡꓯꓽ ꓘꓳ ꓔꓬ ꓕꓯ ꓠꓬ ꓟꓳꓻ ꓟ ꓐꓴ ꓡꓰ ꓮꓽ ꓘꓶꓸ ꓪꓴꓽ ꓧꓶ ꓔꓬ꓿ ꓬꓲ ꓑꓶꓸ ꓓꓴ ꓗꓪ ꓢꓲ ꓠꓬꓲ ꓥꓪ ꓠꓴꓽ ꓮꓽ ꓙꓵ ꓢꓴ ꓪꓽ ꓫꓵꓽ ꓕꓲ ꓟꓬꓱ ꓢꓲ ꓩꓴ ꓡ ꓐꓷ ꓦ ꓠꓹ ꓟꓬꓱ ꓖꓶ ꓡꓯ ꓐꓯ ꓕꓯ ꓪꓽ ꓡꓰꓳ ꓕꓯ ꓬꓲ ꓐꓹ ꓐ ꓡꓰ ꓪꓽ꓾ ꓬꓲ ꓟꓹ ꓟ ꓡꓰ ꓪꓽ꓾ ꓥ ꓬꓲ ꓮ ꓑ ꓮ ꓤ ꓐꓴ ꓡꓰ ꓪꓽ꓿ ꓪꓴꓸ ꓡꓰ ꓠꓬꓲ ꓬꓳ-ꓢꓲ ꓖꓶ ꓕꓲ ꓕꓲ ꓣꓳ ꓟ ꓬꓲ ꓟꓬꓱ ꓢꓷꓸ꓾ ꓟ-ꓡꓲ ꓖꓶ ꓕꓲ ꓕꓲ ꓣꓳ ꓟ ꓬꓲ ꓟꓬꓱ ꓢꓷꓸ꓾ ꓢꓷꓸ ꓧꓳꓹ ꓡꓰ ꓟ ꓠꓽ ꓠꓴ ꓮꓽ ꓤ ꓟꓽ ꓥ ꓟꓽ ꓠꓴ꓿ ꓪꓽ ꓙꓱꓽ ꓟꓲ ꓖꓶ ꓡꓯ ꓐꓯ꓾ ꓮ ꓙꓰ ꓠꓲ ꓡꓯ ꓐꓯ ꓐꓯ ꓬꓲ ꓪꓽ ꓠꓬꓲ ꓫꓵꓸ ꓖ ꓟꓬ ꓠꓬꓲ ꓗꓷ ꓡꓰ ꓓꓴ ꓥ꓿ ꓪꓴꓸ ꓡꓰ ꓟꓽ ꓗꓷ ꓡꓰ ꓚꓵ ꓪꓴ-ꓢ ꓠꓬ ꓞꓼ ꓐꓰ ꓠꓴ ꓔꓯ ꓟꓴꓽ ꓗꓪ ꓝꓲ ꓓꓴ ꓡ ꓟꓴ ꓛꓬ ꓠꓬ ꓮꓸ ꓫꓵ ꓟꓬꓱ ꓖꓶ ꓙꓳ ꓐꓯ꓾ ꓬꓰ-ꓢꓴ꓿ ꓬꓲ ꓗ ꓛꓬ ꓟꓴꓽ ꓗꓪ ꓝꓲ ꓓꓴ ꓒ ꓡ ꓶ ꓮꓸ ꓫꓵ ꓟꓬꓱ ꓖꓶ ꓙꓳ ꓐꓯ꓾ ꓬꓰ-ꓢꓴ꓿ ꓬꓰ-ꓧꓳ-ꓧꓪ ꓠꓬ ꓚꓬꓴ ꓢꓴ ꓥꓳ ꓐꓯ ꓟ ꓬꓲ ꓢꓲ ꓕꓲ ꓡꓰ ꓡ ꓪ ꓫꓵ꓿ ꓖꓳ ꓡꓱ ꓠꓬꓲ ꓪꓴ-ꓢ ꓶ ꓕꓲ ꓡꓰ ꓛꓬ ꓚꓬꓴ ꓢꓶ ꓔ ꓫꓵ ꓬꓲ ꓮ ꓡꓲ ꓐꓯ ꓧꓳ ꓧꓳ ꓠꓬꓲ ꓢꓶ ꓔ ꓫꓵ ꓬꓲ ꓚꓰ ꓪꓴꓸ ꓕꓯ ꓡꓰ ꓡꓳ ꓬꓰ ꓗꓪ ꓞꓲ ꓢꓶ ꓕꓲ ꓣꓳ ꓟ ꓡꓰ ꓥꓪ ꓤ ꓔꓯ ꓠꓬ ꓬꓰ-ꓢꓴ ꓟꓲ ꓖꓶ ꓚꓰ ꓓꓴ ꓥꓳ ꓟꓲ ꓛꓬ ꓗꓪ ꓡ ꓕꓯ ꓠꓬ ꓮꓸ ꓫꓵ ꓪꓴꓸ ꓠꓬꓲ ꓐꓯ ꓠꓬ ꓥꓪ ꓑ ꓫꓬꓼ ꓐꓴ ꓔꓯ ꓚꓬꓴ ꓢꓴ ꓕꓲ ꓣꓳ ꓟ ꓥꓳ ꓐꓯ ꓢꓲ ꓠꓲ ꓬꓲ ꓪꓽ ꓔꓯ ꓖꓳ ꓡꓱ ꓟꓳꓸ ꓖꓶ ꓔ ꓐꓷ꓿ ꓖꓳ ꓡꓱ ꓥ ꓟꓲ ꓐꓯ ꓠꓲꓹ ꓫꓵˍ ꓟ ꓠꓬ ꓟ-ꓡꓲ ꓥ ꓟꓲ ꓬꓳ-ꓢꓷ ꓥ ꓟꓲ ꓤ ꓠꓱ ꓕꓱ ꓟ ꓮ ꓡꓲ ꓟ ꓔꓯ ꓚꓬꓴ ꓡ ꓥ ꓐꓯ ꓕꓯ ꓮ ꓡꓲ ꓓꓽ ꓔꓳ꓾ ꓮ ꓡꓲ ꓓꓽ ꓔꓳ ꓐ ꓡ ꓬꓲ꓿ ꓬꓲ ꓪꓽ ꓠꓬꓲꓽ ꓫꓵꓸ ꓔꓯ ꓟꓳꓸ ꓖꓶ ꓔ ꓟ ꓠꓬ ꓕꓲ ꓩꓴꓸ ꓡꓰ ꓥ ꓧꓳ꓿ ꓮ ꓡꓲ ꓟ ꓔꓯ ꓚꓬꓴ ꓠꓹ ꓟ ꓡ ꓣꓳ ꓐꓯ ꓬꓲ-ꓢꓷ-ꓡꓰ ꓡ ꓞꓳ ꓟꓲ ꓠꓯ ꓡ ꓞꓳ ꓟ ꓟꓽ ꓥ ꓦꓲ ꓟ꓿ ꓮ ꓡꓲ ꓟ ꓔꓯ ꓚꓬꓴ ꓠꓹ ꓟ ꓬꓲ-ꓢꓷ-ꓡꓰ ꓡ ꓞꓳ ꓓ-ꓪꓵ ꓬꓲ ꓞꓲꓼ ꓤ ꓡꓯꓹ ꓤ ꓮꓸ ꓫꓵ ꓙꓵꓽ ꓠꓬꓲꓸ ꓕꓲ ꓗꓪ ꓠꓬꓲꓸ ꓔ ꓡ ꓥꓳ ꓣꓳ ꓐꓯ ꓓ-ꓪꓵ ꓙꓵꓽ ꓠꓬꓲꓸ ꓕꓲ ꓗꓪ꓿ ꓖꓳ ꓡꓱ ꓠꓬꓲ ꓬꓲ ꓪꓽ ꓠꓬꓲꓽ ꓫꓵꓸ ꓟꓳꓻ ꓘꓴꓽˍ ꓟ ꓠꓽ ꓠꓲ ꓕꓱ ꓡꓱ ꓕꓲ ꓡꓯꓼ ꓤ ꓐꓯ ꓡꓯ ꓠꓯ ꓪꓴ-ꓢ ꓠꓽ ꓮ ꓟꓬ ꓔꓱꓹ ꓟꓳꓻ ꓘꓴꓽˍ ꓒ-ꓠꓳ-ꓣ-ꓟꓲ ꓐꓯˍ ꓟ ꓠꓴ ꓬꓲ ꓒꓳꓹ ꓓꓶꓽ ꓓꓴ ꓟ ꓘꓴ ꓒ ꓖꓳ ꓡꓱ ꓫꓵꓽ ꓕꓲ ꓟ ꓕꓲ ꓟ ꓖꓶ ꓙꓳˍ ꓟ ꓔꓴ ꓗꓪ ꓓꓰꓽ ꓕꓱ ꓟ ꓒ ꓒꓲ-ꓡꓲ-ꓟꓴ ꓔꓯ ꓓꓰꓽ ꓓꓶꓽˍ ꓐꓯ ꓠꓬ ꓠꓴ ꓕꓲ ꓟ ꓠꓬꓲ ꓩꓴ ꓕꓯ ꓗꓳꓸ ꓫꓵ ꓕ ꓫꓵ ꓟ ꓟꓽ ꓟꓳꓻ ꓟ ꓕꓱ ꓟ ꓡꓰ ꓓ ꓣ ꓠꓽ ꓫꓵ ꓫꓵ ꓝꓲ ꓬꓰ ꓡꓰ ꓓꓳ ꓡꓳ꓿ ꓖꓳ ꓡꓱ ꓥ ꓟꓲ ꓒ-ꓠꓳ-ꓣ-ꓟꓲ ꓐꓯ ꓕꓲ ꓟ ꓟ ꓠꓬꓲ ꓩꓴ ꓗꓷ ꓥꓳ ꓐꓯ ꓮ ꓡꓲ ꓮꓸ ꓫꓵ ꓟꓳꓻ ꓡ ꓙꓳ ꓐꓯ ꓬꓲ ꓒꓳꓹ ꓓꓶꓽ ꓪꓴ ꓟ ꓘꓴ ꓥꓪ ꓡꓯꓸ ꓖꓶ ꓙꓳ ꓕꓲ ꓔꓳ ꓕꓲ ꓕꓶ ꓕꓲ ꓕꓶ ꓓꓶꓽ ꓙꓳ ꓠꓴ ꓡꓯ ꓕꓲ ꓣꓳ ꓣꓳ ꓬꓲ ꓟꓶ ꓟꓽ ꓢꓷꓸ ꓐꓯ ꓦꓲ ꓠꓬꓲ ꓥꓪ ꓟꓽ ꓟꓽ ꓠꓬꓲ ꓬꓰ ꓫꓵꓽ ꓥꓪ ꓕꓳ ꓟ ꓮ ꓔꓳ ꓞꓰꓻ ꓡꓰ ꓕꓽ ꓙꓳ ꓤ ꓧꓪ ꓞꓲ ꓡ ꓞꓲ ꓐꓯ ꓦꓲ ꓠꓬꓲ ꓛꓲ ꓘꓳ ꓡꓰ ꓫꓵꓽ ꓥꓪ ꓮ ꓗꓪ ꓑꓲ ꓬꓰ ꓟ ꓟꓲ ꓕꓳ ꓟ ꓮ ꓗꓪ ꓙꓰ ꓬꓰ ꓟꓸ ꓟꓲ ꓟ ꓡꓰ ꓮ ꓡ ꓟꓲ ꓓꓰꓽ ꓕꓯ ꓪꓴ-ꓢ ꓠꓬ ꓒ-ꓠꓳ-ꓣ-ꓟꓲ ꓟꓳꓻ ꓐꓯ ꓫꓵ꓿ ꓪꓴ-ꓢ ꓬꓲ ꓙꓱꓽ ꓟ ꓒ ꓓꓵꓽ ꓩꓴ ꓡ ꓕꓯ ꓕꓲ ꓕꓲ ꓗꓴ ꓪ ꓚꓳ ꓮ ꓡꓲ ꓐꓯ꓿ ꓖꓳ ꓕꓲ ꓗꓴ ꓪ ꓛꓲ ꓮꓽ ꓙꓵ ꓟꓳꓻ ꓘꓴ ꓫꓵꓽ ꓥ ꓪ ꓫꓵ꓿ ꓖꓳ ꓡꓱ ꓠꓬꓲ ꓕꓲ ꓟꓲ ꓠꓯ ꓡꓱꓸꓼ ꓟ ꓔꓯ ꓚꓬꓴ ꓢꓲ ꓒꓽ ꓐꓯ ꓓꓴ ꓟ ꓮ ꓟꓶ ꓕꓲ ꓑ ꓢ-ꓟ-ꓡꓲ ꓡ ꓞꓳ ꓐꓴ ꓛꓱꓽ ꓓꓳ ꓡ ꓥꓳ ꓥ꓿ ꓟ-ꓡꓲ ꓠꓬ ꓮ ꓡꓲ ꓟꓳꓻ ꓮꓸ ꓫꓵ ꓟꓳꓻ ꓘꓴˍ ꓟ-ꓡꓲ ꓬꓲ-ꓢꓷ-ꓡꓰ ꓔꓯ ꓚꓬꓴ ꓓ ꓠꓹ ꓟ ꓟꓳ-ꓫꓲ ꓐꓯ ꓗꓷ ꓟ ꓥ꓿ ꓬꓳ-ꓢꓷ-ꓡꓰ ꓮ ꓡꓲ ꓟꓳꓻ ꓬꓲ-ꓢꓷ-ꓡꓰ ꓡ ꓞꓳ ꓔꓯ ꓚꓬꓴ ꓠꓹ ꓟ ꓕꓱ ꓡꓯꓼ ꓡꓰ ꓟꓳꓻ ꓘꓴˍ ꓫꓵ꓿ ꓟꓸ ꓖꓶ ꓖꓳ ꓡꓯ ꓟꓸ ꓩꓴ ꓡꓳ ꓫꓵ꓿ ꓟꓴꓽ ꓗꓪ ꓝꓲ ꓓꓴ ꓐꓴ ꓥ ꓟꓲ ꓟ ꓥ꓿ ꓠꓴ ꓮ ꓠꓬꓲ ꓟꓳꓻ ꓘꓴˍ ꓟꓳꓻ ꓟꓽ ꓘꓴˍ ꓐꓯ ꓓꓴ ꓟ ꓥ ꓟꓲ ꓙꓵꓻ ꓠꓲꓹ ꓠꓯꓸꓼ ꓗꓪ ꓟ ꓟꓸ ꓟꓲ ꓡ ꓟ ꓕꓳ ꓟ ꓠꓴ ꓛꓲ ꓪꓰ ꓐꓯ ꓓꓴ ꓟ ꓛꓲ ꓪꓰ ꓠꓴ ꓞꓳ ꓙꓳ ꓚꓱꓹ ꓕꓳ ꓟ ꓗꓪ ꓪꓴ-ꓢ ꓠꓴ ꓔꓯ ꓮ ꓡꓲ ꓧꓳꓽ ꓔꓬ ꓮ ꓡꓲ ꓕꓲ ꓮ ꓟꓬ ꓞꓲ ꓧꓳꓽ ꓡ ꓚꓰ ꓣꓳ ꓐꓯ꓿ ꓠꓴ ꓪꓴ-ꓢ ꓠꓴ ꓔꓯ ꓮ ꓟꓬ ꓞꓲ ꓡꓯꓼ ꓢꓴ ꓖꓶ ꓠꓲꓹ ꓫꓵˍ ꓟ ꓠꓴ ꓢꓷꓸ ꓠꓲꓹ ꓫꓵˍ ꓠꓬ꓾ ꓠꓴ ꓔꓯ ꓮ ꓡꓲ ꓧꓳꓽ ꓝꓲ ꓠꓲꓹ ꓫꓵˍ ꓟ ꓠꓴ ꓢꓷꓸ ꓠꓲꓹ ꓫꓵˍ ꓠꓬ꓾ ꓠꓴ ꓙꓵꓻ ꓠꓲꓹ ꓥ ꓟꓲ ꓖꓳ ꓡꓱ ꓫꓬꓹ ꓪꓴꓽ ꓡ ꓝꓲ꓿ ꓕꓲ ꓘꓴꓸ ꓡꓰ ꓕꓯ ꓓꓵꓽ ꓙ ꓕꓲ ꓡꓯꓼ ꓥꓳ ꓥꓪ ꓠꓽ ꓕꓲ ꓡꓯꓼ ꓬꓲ ꓐ ꓡ꓿ ꓥꓪ ꓙꓲꓽ ꓬꓹ ꓫꓵꓹ ꓟꓽ ꓢꓷꓸ ꓢꓴ ꓡꓯ ꓕꓲ ꓡꓯꓼ ꓢꓷꓸ ꓣꓳ ꓕꓱ ꓡꓱ ꓓꓵꓽ ꓙ ꓕꓯ ꓠꓴ ꓖꓳ ꓡꓯꓼ ꓔꓲ ꓢꓷꓸ ꓥꓳ ꓡꓯ ꓖꓳ ꓐꓯ ꓕꓲ ꓫꓵꓻ ꓟ ꓥꓪ ꓠꓬ ꓮꓸ ꓫꓵ ꓡꓰ ꓟꓽ ꓥ ꓐꓯ ꓠꓬ ꓠꓴ ꓞꓼ ꓬꓹ ꓫꓵ ꓒꓬꓱꓼ ꓡꓰꓳ꓿ ꓥꓪ ꓮꓸ ꓫꓵ ꓡꓰ ꓟꓽ ꓥ ꓒ ꓐꓯ ꓗꓷ ꓠꓴ ꓮꓸ ꓫꓵ ꓒꓬꓱꓼ ꓡꓰꓳ꓿ ꓮꓸ ꓫꓵ ꓡꓰ ꓟꓽ ꓥ ꓪꓽ ꓫꓵ ꓕꓯ ꓠꓴ ꓮ ꓡꓲ ꓐꓯ ꓠꓬ ꓮ ꓡꓲ ꓟꓽ ꓒꓬꓱꓼ꓿ ꓖꓳ ꓡꓱ ꓒꓬꓱꓼ ꓥꓳ ꓕꓯ ꓖꓳ ꓡꓱ ꓠꓬꓲ ꓣꓳ ꓞꓳ ꓟꓳꓽ ꓐꓴ ꓗꓹ ꓞꓳ ꓶˍ ꓕꓯ ꓟꓸ ꓠꓲꓽ ꓠꓲꓽ ꓠꓬꓲ ꓛꓬꓹ ꓝꓲꓸ ꓠꓬꓲ ꓕꓲ ꓫꓵꓽ ꓫꓵꓽ ꓕꓱ ꓡꓱ ꓬꓰ ꓕꓯ ꓗ ꓑꓳꓸ ꓟꓵꓽ ꓮꓽ ꓘꓶꓸ ꓓꓵꓽ ꓙꓽ ꓟꓶ ꓓꓴ ꓕꓲ ꓫꓵꓽ ꓥꓳ꓿ ꓜꓽ ꓪꓴꓽ ꓒꓬꓽ ꓧꓹ ꓧꓹ ꓫꓬꓹ ꓗꓪ ꓥꓳ꓿ ꓦꓲ ꓢꓲ ꓟ ꓖꓳ ꓟ ꓖꓶ ꓗ ꓧꓶ ꓠꓴ ꓙꓲ ꓠ ꓠꓬꓲ ꓠꓬ ꓬꓲ ꓟ ꓠꓲꓽ ꓖꓳ ꓟ ꓠꓲꓽ ꓔ ꓔꓬ ꓢꓲ ꓠꓬꓲ ꓗ ꓕꓳ ꓟ ꓐꓲ ꓟꓽ ꓠꓺꓳ꓾ ꓠꓸ ꓔꓱꓹ ꓟ ꓐꓲ ꓟꓽ ꓠꓺꓳ꓾ ꓪ ꓟ ꓟ ꓐꓲ ꓟꓽ ꓠꓺꓳ ꓖꓼ ꓔꓬ ꓕꓯ ꓳ ꓮꓸ ꓫꓵ ꓕꓲ ꓘꓶꓸ ꓐꓲꓳ ꓐꓰ ꓐꓯ ꓖꓶ ꓠꓬ ꓕꓱ ꓟ ꓮꓸ ꓫꓵ ꓟꓽ ꓥ ꓡꓯꓼ ꓐꓯ ꓖꓶ ꓡ ꓥꓳ꓿ ꓟꓽ ꓐꓲ ꓐꓯ ꓖꓶ ꓡ ꓥꓳ꓿ ꓮꓸ ꓫꓵ ꓪꓴꓸ ꓠꓬꓲ ꓣꓳ ꓕꓱ ꓡꓱ ꓐꓯ ꓛꓲ ꓟꓽ ꓢꓷ꓿ ꓥꓪ ꓖꓶ ꓘꓹ ꓔꓳ ꓟ ꓖꓶ ꓟꓽ ꓗꓴꓸ ꓒꓳꓹ ꓖꓶ ꓟꓽ ꓐ ꓡ꓿ ꓖꓳ ꓡꓱ ꓥ ꓟꓲ ꓣꓳ ꓠꓬ ꓥꓪ ꓟꓽ ꓒꓵꓽ꓾ ꓥꓪ ꓟꓽ ꓢꓷ꓾ ꓥꓪ ꓮꓸ ꓫꓵ ꓡꓰ ꓟꓽ ꓥ ꓐꓯ ꓟ ꓐꓯ ꓛꓲ ꓫꓵꓽ ꓕꓱ ꓟ ꓮꓽ ꓟ ꓚꓴꓽ ꓬꓲ ꓥ ꓢ-ꓓꓯ ꓪ ꓔꓲ ꓠꓲꓽ ꓪ ꓔꓲ ꓢ-ꓓꓯ ꓚꓴꓽ ꓬꓲ ꓥ ꓐꓷˍ ꓥꓳ꓿ ꓠꓲꓹ ꓟꓲ ꓗꓪ ꓞꓳ ꓡꓶꓸ ꓩꓴ ꓗꓷ ꓡꓯ꓿ ꓪꓴ-ꓢ ꓕꓲ ꓒꓳꓹ ꓪ ꓝꓳꓸ ꓠꓴ ꓔꓯ ꓔꓱꓹ ꓟꓳˍ ꓕꓯ ꓠꓬ ꓮ ꓡꓲ ꓔꓱꓹ ꓟꓳˍ ꓙꓳ ꓐꓯ꓾ ꓣꓱꓽ ꓛꓰ ꓟꓶ ꓢꓴ ꓡ ꓔꓲ ꓢꓴ ꓗꓷ ꓡꓰ ꓣꓳ ꓔꓯ ꓐꓯ ꓖꓶˍ ꓟ ꓡꓰ ꓐꓰ ꓟ-ꓡꓲ ꓔꓯ ꓐꓯ ꓖꓶˍ ꓟ ꓡꓰ ꓐꓰ ꓕꓲ ꓡꓰ ꓥ ꓡꓳ꓿ ꓗꓷ ꓢ-ꓟ-ꓡꓲ ꓡ ꓞꓳ ꓐꓴ ꓡꓰ ꓮ ꓡꓲ ꓔꓱꓹ ꓟꓳˍ ꓐꓯˍ ꓟ ꓡꓯ ꓕꓲ ꓕꓶꓻ ꓔꓱꓹ ꓠꓬꓲ ꓡꓯ꓿ ꓬꓳ-ꓦ ꓕꓳ ꓶ 4 ꓕꓱ꓾ ꓬꓳ-� ꓕꓳ ꓶ 4 ꓕꓱ ꓕꓱ ꓟ ꓘꓴꓽ ꓪ ꓠꓬ ꓮꓽ ꓘꓶꓸ ꓓꓵꓽ ꓙ ꓟꓶ ꓓꓴ ꓥꓳ꓿ ꓔꓱꓹ ꓠꓬꓲ ꓔ ꓥ꓿ ꓬꓲ-ꓢꓷ-ꓡꓰ ꓡ ꓞꓳ ꓠꓬ ꓖ-ꓡꓲ-ꓡꓲ ꓟꓵꓽ ꓪ ꓝꓳ ꓙꓱ-ꓣꓴ-ꓢ-ꓡꓱ ꓪ ꓙꓰ꓿ ꓟꓽ ꓥ ꓠꓬ ꓙꓱ-ꓣꓴ-ꓢ-ꓡꓱ ꓪ ꓝꓳ ꓗ ꓑꓳꓸ ꓖ-ꓡꓲ-ꓡꓲ ꓟꓵꓽ ꓪ ꓙꓰˍ ꓕꓯ ꓮ ꓕꓯ ꓥ ꓟꓲ ꓢ-ꓟ-ꓡꓲ ꓡ ꓞꓳ ꓔꓬ ꓪ ꓟꓽ ꓗꓳꓸ ꓬꓰ ꓠꓬꓲ ꓐꓯˍ ꓟ꓿ ꓬꓲ-ꓢꓷ-ꓡꓰ ꓡ ꓞꓳ ꓗ ꓑꓳꓸ ꓖ-ꓡꓲ-ꓡꓲ ꓟꓵꓽ ꓙꓰˍ ꓕꓯ ꓠꓬ ꓙꓳ ꓑꓳꓸ ꓬꓯꓼ ꓬꓰ ꓦꓲ ꓠꓬꓲ ꓬꓴ-ꓓ ꓬꓲꓽ ꓟ ꓡꓯ ꓗꓳ ꓐꓽ ꓪ ꓗꓳꓸ ꓬꓰ ꓦꓲ ꓠꓬꓲ ꓗꓳꓸ ꓕꓲ ꓛꓱꓽ ꓪ ꓐꓶꓽ ꓓꓳ ꓕꓲ ꓛꓱꓽ ꓪ ꓝꓳ ꓕꓲ ꓫꓵꓽ ꓠꓽ ꓓꓯ ꓬꓰ ꓦꓲ ꓠꓬꓲ ꓖ-ꓡꓲ-ꓡꓲ ꓪ ꓑꓲꓽ ꓬꓰ꓿ ꓮꓽ ꓘꓶꓸ ꓡ ꓔꓲ ꓢꓴ ꓢ ꓠꓬꓲ ꓮꓽ ꓞꓲ ꓞꓲ ꓐꓯ ꓕꓲ ꓠꓬꓲ ꓙ ꓖꓴ ꓠꓴ ꓡ ꓔꓲ ꓠꓬ ꓕꓲ ꓠꓬꓲ ꓙ ꓖꓴ ꓟ ꓔꓱꓹ ꓔꓱꓹ ꓪꓽ ꓣꓱꓽ ꓚ ꓚ ꓙꓰ ꓠꓬ ꓙꓱ-ꓣꓴ-ꓢ-ꓡꓱ ꓪ ꓞꓳ ꓖ-ꓡꓲ-ꓡꓲ ꓪ ꓝꓲ ꓠꓬ ꓔꓱꓹ ꓔꓱꓹ ꓕꓲ ꓡꓰ ꓙꓰ ꓐ ꓡ ꓫꓵ꓿ ꓖ ꓘꓶ ꓠꓬꓲ ꓗꓴ ꓚ ꓢ-ꓟ-ꓡꓲ ꓡ ꓞꓳ ꓐꓴ ꓔꓬ ꓫꓵ꓿ ꓬꓲ-ꓢꓷ-ꓡꓰ ꓡ ꓞꓳ ꓠꓬ ꓢ-ꓟ-ꓡꓲ ꓡ ꓞꓳ ꓔꓯ ꓮ ꓟꓬ ꓟꓽ ꓞꓲ ꓠꓬꓲ ꓐꓴˍ꓾ ꓠꓬꓲ ꓐꓴˍ ꓟ ꓡꓰ ꓡꓰ ꓟꓽ ꓞꓲ ꓪꓴ-ꓢ ꓤ ꓠꓱ ꓡꓰ ꓟꓽ ꓢꓪ꓿ ꓮꓸ ꓫꓵ ꓪꓴꓸ ꓠꓬꓲ ꓧꓶꓸ ꓕꓯ ꓠꓬ ꓬꓲ ꓚꓳꓽ ꓖꓶ ꓫꓱꓸ ꓡꓯꓽ ꓘꓳ ꓬꓲ-ꓢꓷ-ꓡꓰ ꓡ ꓞꓳ ꓖꓶ ꓥ ꓬꓲ ꓪꓽ ꓖꓶ꓿ ꓖ ꓧꓶ ꓪꓴ-ꓢ ꓡꓰ ꓟꓸ ꓙꓽ ꓡ ꓕꓯ ꓬꓲ ꓪꓴꓸ ꓕꓯ ꓠꓬ ꓮ-ꓢꓲ-ꓡꓲ-ꓬ ꓒ ꓡꓰ ꓓꓶꓽ ꓦꓲ ꓠꓬꓲ ꓡꓳꓽ ꓔꓯꓹ ꓬꓲ ꓟ ꓖꓳ ꓟꓬ꓿ ꓗꓸ ꓠꓯꓸ ꓠꓬ ꓐ-ꓐꓲ-ꓡꓶ ꓪ ꓔꓲ ꓡ ꓦꓲ ꓠꓬꓲ ꓡꓳꓽ ꓔꓯꓹ ꓬꓲ ꓟ ꓖꓳ ꓟꓬ꓿ ꓒꓬꓱ ꓩꓴ ꓗꓷ ꓕꓯ ꓗꓸ ꓠꓯꓸ ꓫꓵ ꓜꓰꓻ ꓔꓲꓹ ꓟ ꓠꓬ ꓢ-ꓟ-ꓡꓲ ꓡ ꓞꓳ ꓐꓴ ꓥ ꓐꓷ꓿ ꓖꓳ ꓡꓱ ꓠꓬꓲ 70 ꓘꓳꓼ ꓐ-ꓐꓲ-ꓡꓶ ꓟꓵꓽ ꓪ ꓔꓬ ꓕꓯ ꓕꓲ ꓕꓲ ꓗ ꓟ ꓠꓬ ꓪꓴ-ꓢ ꓐꓰ ꓥ ꓟꓲ ꓟꓽ ꓚ ꓪ ꓡꓰ ꓪꓴ-ꓢ ꓔꓯ ꓡꓰ ꓠꓬꓲ ꓟꓲ ꓓꓰꓽ ꓬꓲ ꓪꓽ ꓓꓵ ꓬꓲ ꓪꓽ ꓓꓵꓽ ꓙ ꓓꓳ ꓡ ꓫꓵꓽ ꓡꓰ ꓮꓽ ꓟꓬꓹ ꓬꓰ ꓩꓴ ꓡ ꓕꓯ ꓬꓲ-ꓢꓷ-ꓡꓰ ꓡ ꓞꓳ ꓬꓲꓼ ꓡ ꓗꓷ ꓕꓯ ꓕꓲ ꓕꓲ ꓐꓴ ꓟ ꓠꓬ ꓓꓵꓽ ꓙ ꓒꓳꓹ ꓬꓲ ꓢꓴ ꓥꓪ ꓠꓴꓽ ꓚꓳꓽ ꓡꓰ ꓟꓽ ꓢꓪ ꓐꓯ ꓦꓲ ꓠꓬꓲ ꓢ-ꓟ-ꓡꓲ ꓐꓯ ꓖꓶ ꓦꓲ ꓠꓬꓲ ꓢ-ꓟ-ꓡꓲ ꓒ ꓕꓲ ꓣꓳ ꓕꓱ ꓡꓰ ꓡꓺꓳ ꓐꓯ ꓙ ꓖꓴ ꓪ ꓞꓹ ꓕꓱ ꓡꓰ ꓟꓳꓻ ꓡꓰ ꓖꓴ ꓐꓯ ꓖꓶ ꓬꓲ-ꓢꓷ-ꓡꓰ ꓒ ꓟ ꓕꓱ ꓡꓰ ꓤ ꓬꓲ ꓥꓳ ꓟ ꓧꓪ ꓧꓪ ꓐꓯ ꓠꓲꓹ ꓟꓽ ꓫꓵ꓾ ꓧꓪ ꓧꓪ ꓛꓱꓽ ꓠꓲꓹ ꓟꓽ ꓫꓵ꓿ ꓖꓳ ꓡꓱ ꓠꓬꓲ ꓢꓲ ꓒꓽ ꓬꓰ-ꓢꓴ ꓕꓱ ꓟ ꓔꓯ ꓥ ꓟꓲ ꓒꓬꓹ ꓩꓴ ꓠꓹ ꓟ ꓡꓻ ꓫꓵꓽ ꓥꓳ ꓕꓯ꓿ ꓬꓲ-ꓢꓷ-ꓡꓰ ꓡ ꓞꓳ ꓐꓴ ꓔꓯ ꓡꓰ ꓚꓬꓴ ꓠꓹ ꓟ ꓡꓻ ꓟꓽ ꓥ꓿ ꓮꓽ ꓢꓳ ꓮ ꓡꓲ ꓐꓯ ꓗꓷꓳ꓿ ꓕꓲ ꓟꓲ ꓠꓯ ꓡꓱꓸꓼ ꓔꓯ ꓚꓬꓴ ꓠꓹ ꓟ ꓡꓻ ꓫꓵꓽ ꓥ ꓠꓬꓲ ꓬꓲ ꓟꓴꓽ ꓗꓪ ꓕꓯ ꓫꓵ ꓟꓽ ꓓꓯ ꓙꓰ ꓕꓯ ꓬꓲ ꓡꓯꓼ ꓐꓳ ꓔꓶꓸ ꓓꓴ ꓡꓰ ꓠꓬꓲ ꓟꓽ ꓑꓲ ꓡꓰ ꓕꓯ ꓡꓰ ꓟꓽ ꓓ ꓟꓽ ꓢ ꓢ-ꓟ-ꓡꓲ ꓡ ꓞꓳ ꓐꓴ ꓔꓯ ꓧꓪ ꓬꓰ ꓢ-ꓟ-ꓡꓲ ꓟꓵꓽ ꓔꓯ ꓗꓳꓸ ꓙꓰ ꓢꓲ ꓠꓬꓲ ꓖ-ꓡꓲ-ꓡꓲ ꓪ ꓓꓯ ꓬꓰ ꓐꓷ꓿ ꓖꓳ ꓟ ꓓꓯ ꓬꓰ ꓝꓲꓸ ꓕꓯ ꓤ ꓟꓶ ꓤ ꓕꓲ ꓟ ꓡꓯ ꓟꓳꓻ ꓕꓲ ꓗꓪ ꓤ ꓟꓶ ꓤ ꓕꓲ ꓣꓳ ꓟ ꓥ ꓟꓲ ꓮꓽ ꓡ ꓬꓲ-ꓢꓷ-ꓡꓰ ꓡ ꓞꓳ ꓐꓴ ꓠꓯꓸꓼ ꓗꓪ ꓡꓰ ꓠꓬꓲ ꓧꓪ ꓟꓶ ꓟꓽ ꓓ ꓫꓵꓽ ꓕꓲ ꓣꓳ꓿ ꓣꓳ ꓠꓬ ꓮ ꓟꓬ ꓟꓽ ꓞꓲ ꓝꓴꓲ ꓙꓳ ꓢꓴ ꓕꓲ ꓣꓳ ꓥꓳ꓿ ꓬꓲ ꓦꓲ ꓢꓲ ꓒꓽ ꓡꓰ ꓥꓳ ꓣꓳ ꓕꓲ ꓒꓵꓽ ꓙꓳ ꓚꓳꓹ ꓐꓯ ꓦꓲ ꓠꓬꓲ ꓠꓬꓲ ꓐꓴ ꓔꓬ ꓕꓲ ꓣꓳ ꓟ ꓠꓬꓲ ꓟꓽ ꓟꓵ ꓔꓬ ꓕꓲ ꓣꓳ ꓟ ꓔꓯ ꓮ ꓙꓬ ꓘꓴ ꓖꓽ ꓛꓬ ꓪ ꓠꓽ ꓐꓳ ꓪ ꓟꓳꓻ ꓡꓰ ꓕꓯ ꓥꓪ ꓡꓯꓸ ꓙꓵ ꓛꓲ ꓕꓲ ꓗꓶꓸ ꓤ ꓖꓶ ꓓꓳ ꓡ ꓐꓯ ꓕꓯ ꓫꓵꓸ ꓡꓰꓳ꓿ ꓤ ꓟꓶ ꓤ ꓡꓰ ꓠꓬꓲ ꓬꓲ-ꓢꓷ-ꓡꓰ ꓡ ꓞꓳ ꓕꓲ ꓣꓳ ꓢ-ꓟ-ꓡꓲ ꓤ ꓟꓶ ꓤ ꓡꓰ ꓑꓳ ꓧꓪ ꓡꓰ ꓛꓱꓽ ꓓꓴ ꓟꓽ ꓥ ꓫꓵ꓿ ꓮ ꓡꓲ ꓬꓲ ꓠꓴ ꓕꓱ ꓡꓱ ꓛꓱꓽ ꓩꓴ ꓡ ꓥ ꓐꓯ ꓪꓽ ꓚꓳ ꓮꓽ ꓤ ꓮꓽ ꓤ ꓒꓶꓽ ꓟ ꓖꓶ ꓡꓯꓽ ꓘꓳ ꓕꓯ ꓠꓬ ꓬꓲ ꓑꓶꓸ ꓓꓴ ꓗꓪ ꓠꓬ ꓕꓲ ꓕꓲ ꓣꓳ ꓟ ꓠꓬ ꓟꓶꓽ ꓢ ꓬꓯꓼ ꓪꓴ-ꓢ ꓡꓰ ꓟꓲ ꓞꓲ ꓟꓲ ꓔ ꓕꓲ ꓣꓳ ꓟ ꓥ ꓐꓷ ꓐꓯ ꓓꓳ ꓟ ꓬꓲ ꓤꓶꓻ ꓓꓳ ꓡꓳ꓿ ꓬꓲ ꓟꓶ ꓡꓶꓹ ꓗꓪ ꓐꓰ ꓖꓳ ꓕꓯ ꓞꓯꓼ ꓔꓷꓹ ꓦꓲ ꓠꓬꓲ ꓞꓳ ꓘꓹ ꓢꓴ ꓐꓴ ꓡꓯ ꓬꓲ ꓕꓲ ꓧꓪ ꓐꓯ ꓟ ꓖꓶ ꓕꓲ ꓕꓳ ꓟ ꓕꓲ ꓧꓪ ꓵ ꓠꓬꓲ ꓡꓯ꓿ ꓬꓳ-ꓦ ꓕꓳ 4 ꓕꓱ 28 ꓐꓰ 29 ꓝꓲ ꓖꓳ ꓗꓸ ꓠꓯꓸ ꓠꓬ 39 ꓝꓲ ꓗꓪ ꓐꓰ 42 ꓝꓲ ꓗꓪ ꓝꓲ ꓣꓱꓽ ꓩꓴ ꓡ ꓠꓲ ꓥ꓿ 28 ꓝꓲ ꓐꓰ 29 ꓝꓲ ꓧꓶꓸ ꓕꓯ ꓵ ꓡꓯ꓿ ꓤ ꓟꓶ ꓤ ꓠꓬ ꓬꓲ ꓙꓲ ꓪꓴ ꓖꓳ ꓗꓪ ꓗꓷ ꓔ ꓬꓰ ꓢꓲ ꓡꓳ ꓒꓱ ꓗꓪ ꓙꓰ ꓢꓲ ꓠꓬꓲ ꓖꓳ ꓗꓪ ꓟ ꓡ ꓞꓳ ꓔꓯ ꓥꓪ ꓬꓰ ꓗꓷ ꓟ ꓮꓽ ꓙꓵ ꓡꓱꓸꓼ ꓗꓪ ꓥꓪ ꓔꓯ ꓐꓯ ꓖꓶ ꓡ ꓟ ꓡ ꓞꓳ ꓕꓲ ꓣꓳ ꓔꓯ ꓡꓳꓸ ꓠꓬꓲ ꓙꓰ ꓡꓯ꓿ ꓕꓱ ꓕꓲ ꓣꓳ ꓠꓬ ꓙꓲ-ꓢꓴ ꓥ ꓟꓽ ꓢꓷ ꓐꓯ ꓡꓳ꓿ ꓙꓲ-ꓢꓴ ꓐꓯ ꓕꓯ ꓟꓷ-ꓢ-ꓬ ꓐꓯ ꓕꓲ ꓘꓶꓽ ꓟ ꓥ ꓫꓵ꓿ ꓟꓷ-ꓢ-ꓬ ꓐꓯ ꓟ ꓠꓬ ꓬꓲ ꓚꓰ ꓥꓳꓽ ꓪ ꓥꓳ ꓐꓯ ꓠꓬ ꓟꓬꓱ ꓞꓳ ꓟꓬꓱ ꓔ ꓕꓲ ꓣꓳ ꓟ ꓥ ꓟꓽ ꓢꓷ ꓐꓯ ꓦꓲ ꓠꓬꓲ ꓞꓳ ꓘꓹ ꓢꓴ ꓐꓴ ꓡꓯ ꓙꓰ ꓪꓴꓸ ꓬꓲ ꓐꓷ꓿ ꓖꓳ ꓕꓯ ꓠꓬ 39 ꓝꓲꓸ ꓗꓪ ꓐꓰ 42 ꓝꓲꓸ ꓔꓱꓹ ꓠꓬꓲ ꓡꓯ꓿ ꓤ ꓟꓶ ꓤ ꓡꓰ ꓥꓪ ꓬꓰ ꓗꓷ ꓟ ꓮꓽ ꓙꓵ ꓡꓱꓸꓼ ꓬꓲ ꓡꓰ ꓐꓯ ꓖꓶ ꓡꓺꓳ ꓐꓰ ꓢꓷꓸ ꓙ ꓟꓳ ꓙ ꓟ ꓗꓪ ꓐꓰ ꓖꓳ ꓕꓲ ꓡꓳ ꓒꓱ ꓗꓪ ꓟ ꓢ-ꓟ-ꓡꓲ ꓡ ꓞꓳ ꓮꓽ ꓟꓬꓹ ꓠꓬ ꓬꓰ-ꓢꓴ ꓔꓯ ꓙꓵꓻˍ ꓡꓳ꓿ ꓢ-ꓟ-ꓡꓲ ꓡ ꓞꓳ ꓬꓲ ꓔꓯ ꓛꓲ ꓡ ꓠꓬ ꓬꓲ ꓪꓽ ꓐꓰ ꓔꓬ ꓠꓹ ꓟ ꓬꓰ-ꓢꓴ ꓔꓯ ꓓꓰꓽˍ ꓠꓬꓲ ꓞꓳ ꓘꓹ ꓢꓴ ꓖꓳ ꓒꓬꓼ ꓠꓬ ꓔꓷꓹ ꓦꓲ ꓠꓬꓲ ꓠꓽ ꓐꓳ ꓪ ꓮ ꓙꓬ ꓘꓴ ꓪ ꓙꓰ ꓦꓲ ꓠꓬꓲ ꓕꓲ ꓕꓲ ꓣꓳ ꓟ ꓮꓽ ꓟ ꓥ꓿ ꓠꓴ ꓬꓰ ꓗꓷ ꓟ ꓮꓽ ꓙꓵ ꓢꓷꓸˍ ꓐꓯ ꓕꓲ ꓣꓳ ꓟ ꓠꓴ ꓟꓲ-ꓢ-ꓬ ꓥꓳ ꓐꓯ ꓕꓲ ꓣꓳ ꓟ ꓥꓪ ꓠꓴꓽ ꓖꓶ ꓟꓳꓻ ꓠꓲꓹ ꓫꓵˍ ꓥ ꓐꓯ ꓢꓲ ꓔꓷꓹ ꓬꓰ ꓐꓷ꓿ ꓔꓷꓹ ꓬꓰ ꓕꓯ ꓠꓬ ꓮꓽ ꓞꓲ ꓞꓲꓼ ꓬꓲ ꓚꓬꓹ ꓬꓲ ꓮ ꓡꓲ ꓕꓱ ꓓꓴ ꓟ ꓔꓯ ꓐꓯ ꓙꓽ ꓡꓰ ꓕꓯ ꓠꓬ ꓟꓶ-ꓢ-ꓬ ꓔꓲ ꓥ ꓐꓷ ꓟ ꓐꓯ ꓓꓴ ꓟ ꓡꓳꓸ ꓓꓳ ꓡ ꓪꓰ ꓪ꓿ ꓖꓳ ꓡꓱ ꓠꓬꓲ ꓬꓰ-ꓢꓴ ꓠꓬ ꓖꓳ ꓗꓪ ꓕꓲ ꓑꓹ ꓤ ꓡꓰ ꓔꓬ ꓢꓲ ꓠꓬꓲ ꓖ-ꓡꓲ-ꓡꓲ ꓔꓯ ꓢꓲ ꓗꓳꓸ ꓬꓰ ꓠꓹ ꓟ ꓡꓯꓼ ꓫꓵ ꓙ ꓫꓱꓽ ꓬꓰ ꓠꓹ ꓟ ꓓꓵꓽ ꓤ ꓞꓷꓹ ꓗꓷ ꓔ꓿ ꓖꓳ ꓡꓱ ꓥ ꓟꓲ ꓕꓲ ꓕꓲ ꓐꓳ ꓟ ꓕꓲ ꓧꓪꓹ ꓬꓲ ꓔꓯ ꓟꓽ ꓓ ꓟꓽ ꓢ ꓓꓰꓽ ꓦꓲ ꓠꓬꓲ ꓬꓲ ꓪꓽ ꓔꓬ ꓗꓪ ꓠꓬꓲꓽ ꓠꓬꓲ ꓔꓬ ꓡꓳ ꓐꓯˍ ꓥ꓿ ꓢ-ꓟ-ꓡꓲ ꓡ ꓞꓳ ꓬꓲ ꓔꓯ ꓛꓲ ꓡ ꓠꓬ ꓬꓲ ꓪꓽ ꓐꓰ ꓔꓬ ꓠꓹ ꓟ ꓬꓰ-ꓢꓴ ꓔꓯ ꓓꓰꓽˍ ꓠꓬꓲ ꓬꓲ ꓠꓬ ꓖꓳ ꓗꓪ ꓠꓬꓲꓽ ꓠꓬꓲ ꓔꓬ ꓡꓳ꓿ ꓝꓮꓲ ꓠꓬ ꓬꓲ ꓐꓯ ꓘꓶꓽ ꓗꓪ ꓐꓰ ꓠꓱꓸ ꓐꓯꓼ ꓮꓽ ꓟꓬꓹ ꓣꓳ ꓙꓲˍ ꓢꓰꓽ ꓡꓳ꓿ ꓬꓲ ꓪꓽ ꓠꓬ ꓤ ꓟꓶ ꓤ ꓔꓯ ꓮ ꓟꓶ ꓥꓪ ꓠꓴꓽ ꓙꓲˍ ꓟ ꓠꓬ ꓠꓴ ꓐꓯˍ ꓟ ꓗꓪ ꓐꓰˍ ꓡꓰ ꓟꓽ ꓥ꓿ ꓥꓪ ꓠꓴꓽ ꓚꓲ ꓛꓬ ꓑ ꓙꓽ ꓢꓲ ꓕꓱ ꓟ ꓠꓬ ꓚꓵ ꓚꓵ ꓟꓲ ꓠꓯ ꓡ ꓞꓳ ꓔꓯ ꓚꓬꓴ ꓢꓴ ꓢꓲ ꓒꓽ ꓥ ꓟ ꓥꓪ ꓠꓴꓽ ꓢꓷꓸ ꓡꓰ ꓠꓬꓲ ꓙꓲˍ ꓟ ꓥꓳ ꓐꓯˍ ꓕꓯ ꓬꓲ-ꓢꓷ-ꓡꓰ ꓡ ꓞꓳ ꓔꓯ ꓚꓬꓴ ꓢꓴˍ ꓡꓰ ꓟꓽ ꓥ ꓐꓷ ꓟ ꓕꓱ ꓗꓪ ꓢ-ꓟ-ꓡꓲ ꓡ ꓞꓳ ꓕꓲ ꓗ ꓟ ꓢꓲ ꓠꓬꓲ ꓮꓸ ꓫꓵ ꓟꓳꓻ ꓘꓴˍ ꓐꓷˍ ꓮ ꓡꓲ ꓐꓯˍ ꓚꓵ ꓚꓵ ꓟꓲ ꓠꓯ ꓡ ꓞꓳ ꓮꓽ ꓙꓵ ꓔꓯ ꓚꓬꓴ ꓢꓴ ꓕꓲ ꓣꓳ ꓟ ꓥ ꓐꓷ ꓐꓯ ꓓꓳ ꓡꓳ꓿ ꓖꓳ ꓡꓱ ꓠꓬꓲ ꓪꓴ-ꓢ ꓕꓲ ꓒꓳꓹ ꓗꓪ ꓞꓳ ꓕꓲ ꓕꓲ ꓡꓯꓼ ꓗꓪ ꓞꓳ ꓖꓳ ꓕꓲ ꓡꓯꓼ ꓟ ꓮꓽ ꓙꓵ ꓟꓳꓻ ꓘꓴˍ ꓟ ꓢ-ꓟ-ꓡꓲ ꓡ ꓞꓳ ꓡ ꓞꓳ ꓡꓰ ꓟꓽ ꓢꓪꓸ ꓕꓲ ꓐꓴ ꓟ ꓠꓲꓹ ꓜꓲ ꓠꓬꓲ ꓠꓲꓹ ꓶꓻ ꓠꓬꓲ ꓮꓸ ꓫꓵ ꓡꓰ ꓟꓽ ꓒꓬꓱꓼ ꓢ-ꓟ-ꓡꓲ ꓡ ꓞꓳ ꓡꓯꓼ ꓒꓯꓹ ꓡꓰ ꓧꓪ ꓓꓴ ꓟꓽ ꓥ꓾ ꓜꓻ ꓡꓰ ꓔ ꓧꓳꓽ ꓜꓽ ꓓꓴ ꓟꓽ ꓥ ꓐꓯ ꓕꓲ ꓐꓴ ꓟ ꓡꓰ ꓮꓸ ꓫꓵ ꓟꓳꓻ ꓘꓴˍ ꓐꓷˍ ꓕꓲ ꓟꓲ ꓠꓯ ꓡꓱꓸꓼ ꓗꓪ ꓟ ꓚꓬꓴ ꓢꓲ ꓒꓽ ꓥ ꓐꓷ꓿ ꓪꓴ-ꓢ ꓡꓰ ꓟꓬꓱ ꓞꓲ ꓟꓬꓱ ꓔ ꓕꓲ ꓣꓳ ꓟ ꓥ ꓐꓷ ꓐꓯ ꓢꓲ ꓠꓲ ꓟꓽ ꓓ ꓟꓽ ꓢ ꓔꓬ ꓡꓯ ꓐꓯ ꓢꓲ ꓠꓲ ꓖꓳ ꓗꓪ ꓠꓬꓲꓽ ꓦꓬꓼ ꓠꓱꓸ ꓐꓯꓼ ꓬꓴ-ꓓ ꓡ ꓞꓳ ꓐꓴ ꓢ-ꓟ-ꓡꓲ ꓒꓵꓽ ꓘꓴꓽ ꓕꓲ ꓠꓻ ꓕꓲ ꓡꓰ ꓔꓬ ꓠꓲ ꓟꓽ ꓫꓵ꓾ ꓕꓲ ꓙꓵꓻ ꓡꓰ ꓔꓬ ꓠꓲ ꓟꓽ ꓫꓵ꓿ ꓖꓳ ꓡꓱ ꓥ ꓟꓲ ꓖꓪ ꓠꓬꓲꓽ ꓦꓬꓼ ꓕꓲ ꓒꓵꓽ ꓬꓲ ꓔ ꓦꓲ ꓠꓬꓲ ꓮꓸ ꓟꓬꓸ ꓟꓽ ꓞꓲ ꓚ ꓟꓸ ꓖꓶ ꓡꓰ ꓟꓽ ꓢꓷ꓿ ꓫꓵꓽ ꓤ ꓧꓪ ꓤ ꓐꓴ ꓠꓲꓹ ꓟꓲ ꓣꓳ ꓠꓲꓹ ꓟ ꓶˍ ꓡꓰ ꓐꓰ ꓩꓴˍ ꓟ ꓠꓲꓹ ꓟ ꓕꓱ ꓟ ꓔꓯ ꓪꓴ-ꓢ ꓡꓰ ꓬꓲ ꓚꓬ ꓔꓲ ꓣꓴ ꓩꓴ ꓗꓷ ꓢꓲ ꓧꓪꓽ ꓡꓰ ꓐꓰ ꓠꓴꓽˍ ꓫꓵꓽ ꓠꓲꓹ ꓟ ꓗꓷ ꓖꓶ ꓡꓺꓳ ꓐꓯ ꓕꓯ ꓠꓬ ꓦꓴ ꓠꓬꓹ ꓟꓽ ꓛꓲ ꓟ ꓠꓴ ꓖꓽ ꓛꓬ ꓪ ꓞꓹ ꓐꓲ ꓡꓺꓳ꓿ ꓟꓴꓽ ꓗꓪ ꓝꓲ ꓓꓴ ꓝꓲ ꓩꓴ ꓡ ꓟ ꓕꓯꓽ ꓢꓲ ꓪꓴ-ꓢ ꓐꓯ ꓘꓶ ꓥ ꓟ ꓢꓯꓸ ꓞꓹ ꓟ ꓐꓯ ꓘꓶ ꓣꓳ ꓔꓯ ꓝꓲ ꓩꓴ ꓡꓺꓳ꓿ ꓝꓮꓲ ꓠꓬ ꓪꓴ-ꓢ ꓬꓲ ꓤ ꓔꓲ ꓚꓵ ꓚꓵ ꓟ ꓣꓳ ꓔꓯ ꓝꓲ ꓩꓴ ꓡꓺꓳ꓿ ꓦꓲ-ꓐꓱ-ꓣꓴ ꯊꓳ ꓪꓰ 1 ꓕꓱ 1 ꓝꓲꓸ ꓗꓪ ꓐꓰ 4 ꓝꓲꓸ ꓗꓪ ꓞꓲ ꓐꓯ ꓕꓯ ꓠꓬ ꓧꓶꓸ ꓕꓯ ꓠꓬ ꓣꓳ ꓮ ꓒꓵꓽ ꓮ ꓑ ꓐꓴ ꓔꓯ ꓠꓬ ꓪꓴ-ꓢ ꓠꓬ ꓮꓽ ꓟꓬꓹ ꓫꓵꓽ ꓡꓰ ꓮꓽ ꓟꓬꓹ ꓔꓱꓹ ꓗꓪ ꓐꓰ ꓬꓲ ꓶꓼ ꓓꓳ ꓫꓱꓹ ꓓꓳ ꓕꓱ ꓟ ꓚ ꓟꓸ ꓖꓶ ꓡꓺꓳ꓿ ꓖꓳ ꓡꓱ ꓥ ꓟꓲ ꓮ ꓟꓶ ꓡꓳꓹ ꓬꓰˍ ꓟ ꓦꓬꓼ ꓠꓬꓲ ꓕꓱ ꓟ ꓗꓪ ꓬꓲ ꓤ ꓔꓲ ꓬꓲ ꓢꓲ ꓒꓽ ꓬꓰ-ꓢꓴ ꓗꓪ ꓐꓰ ꓣꓳ ꓔꓯ ꓫꓸ ꓕꓱ ꓡꓺꓳ ꓐꓰ ꓕꓱ ꓡꓱ ꓐꓯ ꓔ꓿ ꓖꓳ ꓡꓱ ꓠꓬꓲ ꓗꓹ ꓛꓲˍ ꓟ ꓓꓳꓽ ꓠꓬ ꓠꓲꓹ ꓟꓲ ꓥ ꓟꓲ ꓫꓸ ꓕꓱ ꓔꓬ ꓡꓳ꓿ ꓠꓲꓹ ꓟꓲ ꓥ ꓟꓲ ꓠꓴ ꓔꓯ ꓛꓱꓽ ꓔꓬ ꓡꓳ ꓐꓯ ꓓꓴ ꓟ ꓕꓱ ꓡꓱ ꓐꓯ ꓫꓵꓽ ꓥꓳ꓿ ꓖꓳ ꓡꓱ ꓠꓬꓲ ꓬꓳ-ꓦ ꓕꓳ ꓶ 1 ꓕꓱ ꓬꓳ-ꓦ ꓕꓳ ꓶ 1 ꓕꓱ 12 ꓝꓲꓸ ꓐꓰ 13 ꓝꓲꓸ ꓟ ꓡꓯ ꓔꓱꓹ ꓠꓬꓲ ꓡꓯ꓿ 1 ꓕꓱ 12 ꓝꓲꓸ ꓐꓰ 13 ꓝꓲꓸ ꓮꓸ ꓟꓬꓸ ꓟ ꓞꓲ ꓒꓵꓽ ꓕꓳ ꓟ 1 ꓕꓱ 12 ꓝꓲꓸ ꓗꓪ ꓐꓰ 13 ꓝꓲꓸ꓿ ꓖꓳ ꓡꓱ ꓥ ꓟꓲ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓠꓬ ꓪꓴ-ꓢ ꓤ ꓠꓱ ꓒꓬꓱꓼ ꓡ ꓓꓻˍ ꓟ ꓙꓵꓽ ꓪ ꓬꓲ ꓬꓲ ꓪꓽ ꓔꓯ ꓖꓶˍ ꓡꓳ꓿ ꓪꓴ-ꓢ ꓤ ꓠꓱ ꓒꓬꓱꓼ ꓡ ꓟ ꓠꓬ ꓫꓵꓽ ꓙꓳ ꓧꓪꓽ ꓙꓳ ꓢꓴ ꓡꓰ ꓦꓵꓻ ꓔ ꓟ ꓗꓪ ꓐꓰ ꓟꓽ ꓥ꓿ ꓞꓳ ꓤ ꓠꓲꓹ ꓡꓶꓽ ꓥ ꓠꓬ ꓧꓪꓽ ꓘꓳ ꓓꓱ ꓠꓲꓹ ꓡꓶꓽˍ ꓡꓰ ꓦꓵꓻ ꓔ ꓟ ꓟꓲ ꓟꓽ ꓥ꓿ ꓪꓴ-ꓢ ꓡꓰ ꓦꓵꓻ ꓔ ꓟ ꓡꓰ ꓬꓲ ꓤ ꓠꓱ ꓒꓬꓱꓼ ꓡ ꓟ ꓥ ꓡꓳ꓿ ꓕꓱ ꓡꓱ ꓐꓯ ꓫꓵ꓿ ꓖꓳ ꓡꓱ ꓥꓳ ꓐꓯ ꓠꓬ ꓟ-ꓡꓲ ꓠꓯꓸꓼ ꓗꓪ ꓤ ꓶꓻ ꓡꓰ ꓟ ꓐꓰ ꓕꓲ ꓡꓬꓸ ꓔꓲ ꓥ ꓐꓴ ꓡꓯ꓿ ꓠꓴ ꓠꓯꓸꓼ ꓗꓪ ꓢꓲ ꓒꓽ ꓬꓰ-ꓢꓴ ꓡ ꓔꓬ ꓡ ꓟ ꓥ ꓟꓲ ꓐꓹ ꓐ ꓕꓲ ꓣꓳ ꓪꓴꓸ ꓠꓬꓲ ꓟꓽ ꓥ꓾ ꓟꓹ ꓟ ꓕꓲ ꓣꓳ ꓪꓴꓸ ꓠꓬꓲ ꓟꓽ ꓥ꓾ ꓧꓪꓽ ꓙꓳ ꓫꓵꓽ ꓙꓳˍ ꓟ ꓗꓪ ꓐꓰ ꓟꓽ ꓥ꓾ ꓪꓴ-ꓢ ꓔꓯ ꓙꓵꓽˍ ꓟ ꓗꓪ ꓐꓰ ꓠꓴ ꓬꓲ ꓔꓯ ꓘꓳ ꓣꓴ ꓗꓷ ꓟ ꓗꓪ ꓐꓰ ꓠꓴ ꓠꓯꓸꓼ ꓗꓪ ꓢꓲ ꓒꓽ ꓬꓰ-ꓢꓴ ꓦꓵꓻ ꓡꓺꓳ꓿ ꓠꓴ ꓥ ꓟꓲ ꓬꓲ ꓠꓯꓸꓼ ꓗꓪ ꓦꓵꓻ ꓡꓺꓳ꓿ ꓪꓴ-ꓢ ꓠꓯꓸꓼ ꓗꓪ ꓕꓱ ꓡꓱ ꓐꓯ ꓔ꓿ ꓗꓷ ꓡꓳꓹ ꓬꓰˍ ꓟ ꓗꓪ ꓖ-ꓡ-ꓕꓲ-ꓬ ꓕꓳ ꓶ 4 ꓕꓱ 19 ꓝꓲꓸ ꓟ ꓔꓱꓹ ꓠꓬꓲ ꓡꓯ꓿ ꓕꓳ ꓗꓪ ꓥ ꓟꓲ ꓮꓽ ꓘꓶꓸ ꓙꓳ ꓙ ꓟꓶ ꓓꓴ ꓕꓲ ꓘꓶꓽ ꓙꓳˍ ꓝꓲ ꓓꓴ ꓒꓳ-ꓡꓳ ꓡꓰ ꓬꓲ ꓣꓳ ꓐꓱ ꓶ ꓮ ꓟꓬ ꓗꓪ ꓛꓲ ꓐꓯ ꓖꓶ ꓔ ꓟ ꓢꓲ ꓒꓽ ꓬꓰ-ꓢꓴ ꓔꓯ ꓟꓳꓸ ꓬꓲ ꓮ ꓟꓬ ꓢꓷꓸ ꓔ ꓟ ꓚꓱꓹ ꓠꓬꓲ ꓡꓯ꓿ 4 ꓕꓱ 19 ꓝꓲ꓿ ꓥꓪ ꓠꓲꓹ ꓠꓵˍ ꓟ ꓤ ꓠꓱ ꓐꓴꓳ꓾ ꓠꓴ ꓪꓽ ꓠꓬ ꓙꓲ-ꓢꓴ ꓒꓬꓱꓽ ꓟꓽ ꓶꓻ ꓡꓰ ꓕ ꓑꓳꓸ ꓠꓴ ꓪꓽ ꓐꓱ ꓶ ꓥꓪ ꓠꓬ ꓦꓵꓻ ꓠ ꓜꓲꓽ ꓔꓬ ꓢꓴˍ ꓡꓰ ꓐꓰ ꓠ ꓜꓲꓽ ꓔꓬ ꓡꓳ꓿ ꓢꓲ ꓒꓽ ꓬꓰ-ꓢꓴ ꓬꓲ ꓒꓬꓱꓽ ꓣꓳ ꓠꓯꓸꓼ ꓗꓪ ꓟꓽ ꓶꓻ ꓡꓰ ꓕ ꓑꓳꓸ ꓤ ꓟꓶ ꓤ ꓕꓲ ꓣꓳ ꓠꓯꓸꓼ ꓗꓪ ꓤ ꓠꓱ ꓕꓲ ꓣꓳ ꓤ ꓘꓶꓻ ꓪ ꓔꓬ ꓡ ꓟ ꓥꓳꓽ ꓛꓱꓽ ꓔꓬ ꓕꓲ ꓔꓳ꓿ ꓠꓴ ꓠꓯꓸꓼ ꓗꓪ ꓙꓲ-ꓢꓴ ꓟꓽ ꓙꓵꓽ ꓡ ꓕ ꓑꓳꓸ꓾ ꓠꓴ ꓦꓰꓼ ꓛꓲ ꓘꓪ ꓙꓲ-ꓢꓴ ꓟꓽ ꓙꓳ ꓡ ꓕ ꓑꓳꓸ ꓥꓪ ꓠꓴ ꓪꓽ ꓐꓱ ꓶ ꓠ ꓜꓲꓽ ꓔꓬ ꓟ ꓐꓯ ꓦꓲ ꓠꓬꓲ ꓢꓲ ꓒꓽ ꓬꓰ-ꓢꓴ ꓔꓯ ꓟꓳꓸ ꓝꓲ ꓓꓴ ꓒꓳ-ꓡꓳ ꓕꓲ ꓡꓰ ꓢꓷꓸ ꓙ ꓟꓳ ꓙ ꓔꓬ ꓐꓷ꓿ ꓖꓳ ꓡꓱ ꓠꓬꓲ ꓠꓲꓹ ꓟꓲ ꓣꓳ ꓕꓲ ꓟꓲ ꓠꓯ ꓡꓱꓸꓼ ꓠꓬ ꓠꓽ ꓢ ꓡꓱ ꓪ ꓳ ꓡꓰ ꓐꓯ ꓐꓱ ꓡꓱ ꓦꓵ ꓪ ꓙꓰ ꓢꓲ ꓠꓬꓲ ꓢꓲ ꓒꓽ ꓧꓪ ꓬꓰ ꓡꓯ ꓐꓯ ꓕꓯ ꓠꓬ ꓪꓴ-ꓢ ꓦꓲ ꓠꓬꓲ ꓟꓲꓽ ꓟꓲ ꓫꓵ ꓣꓳ ꓔꓯ ꓧꓪ ꓡ ꓐꓷ ꓐꓯ ꓓꓳ ꓟ ꓔꓯ ꓣꓳ ꓕꓲ ꓡꓰ ꓫꓬꓼ ꓫꓬꓼ ꓡꓰ ꓡꓳꓸ ꓓꓳ ꓡ ꓵ ꓓꓳ ꓡ꓿ ꓖꓳ ꓡꓱ ꓠꓬꓲ ꓠꓴ ꓠꓯꓸꓼ ꓗꓪ ꓶꓻ ꓡꓰ ꓝꓲ꓾ ꓥꓪ ꓠꓯꓸꓼ ꓗꓪ ꓶꓻ ꓡꓰ ꓝꓲ ꓡꓯ꓿ ꓤ ꓠꓱ ꓕꓲ ꓣꓳ ꓶꓻ ꓡꓰˍ ꓟ ꓡꓰ ꓐꓰ ꓙꓲ-ꓢꓴ ꓣꓳ ꓠꓯꓸꓼ ꓗꓪ ꓶꓻ ꓡꓰ ꓢꓲ ꓠꓬꓲ ꓬꓲ ꓒꓬꓱꓽ ꓑꓶꓸ ꓡꓰ ꓗꓪ ꓞꓲ ꓣꓳ ꓔꓯ ꓬꓲ ꓒꓬꓱꓽ ꓑꓶꓸ ꓡꓰ ꓗꓪ ꓞꓲ ꓣꓳ ꓠꓯꓸꓼ ꓗꓪ ꓫꓬꓼ ꓕꓵꓼ ꓐ ꓡ ꓡꓳ꓾ ꓫꓬꓼ ꓕꓵꓼ ꓐ ꓡ ꓡꓳ ꓐꓰ ꓕꓲ ꓡꓰ ꓐꓯ ꓔ ꓟ ꓠꓬꓲꓸ ꓠꓬꓲ ꓤ ꓕꓲ ꓗꓪ ꓠꓽ ꓥꓳ꓿